ꓠꓬꓲ ꓟꓲ ꓟꓳꓼ ꓡꓳ ꓝꓲꓸ ꓕꓱ ꓟ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓬꓲ ꓜꓶ ꓓꓵꓽ ꓙꓽ ꓢꓲ ꓬꓲꓼ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ꓿ ꓮꓸ ꓫꓵ ꓗꓪ ꓥ ꓟꓲ ꓬꓲ ꓜꓶ ꓟꓽ ꓚꓬꓼ ꓠꓬꓲ ꓠꓬꓲ ꓬꓰ ꓕꓯ ꓮ ꓡꓲ ꓗꓷ ꓡꓰˍ ꓟ ꓐꓰ ꓬꓲ ꓜꓶ ꓓꓵꓽ ꓙꓽ ꓠꓬꓲ ꓢꓲ ꓬꓰ ꓠꓬ ꓮ ꓡꓲ ꓒꓬꓱꓼ ꓡ ꓟ ꓔꓯ ꓟꓳꓸ ꓬꓲ ꓖꓳ ꓡꓱ ꓣꓳ ꓙ ꓡꓯꓽ ꓘꓳ ꓓꓴ ꓬꓰ ꓡꓯ꓿ ꓬꓲ ꓪꓴꓸ ꓕꓲ ꓘꓶꓽ ꓠꓬ ꓬꓲ ꓜꓶ ꓟꓽ ꓚꓬꓹ ꓠꓬꓲ ꓠꓬꓲ ꓬꓰ ꓢꓴ ꓔꓯ ꓟꓳꓸ ꓡꓳꓸ ꓟꓴ ꓓꓻˍ ꓡꓳ꓿ ꓬꓲ ꓜꓶ ꓟꓽ ꓢꓪꓸ ꓠꓬꓲ ꓠꓬꓲ ꓞꓼ ꓐꓰ ꓬꓰ ꓓꓳ ꓡ ꓟ ꓡ ꓞꓳ ꓔꓯ ꓟꓳꓸ ꓚꓲꓸ ꓚ ꓠꓬꓲ ꓕꓯ 2 ꓢ-ꓟꓴ-ꓬꓲ ꯊꓳ ꓶ 11 ꓕꓱ 4 ꓝꓲꓸ ꓗꓪ꓾ 2 ꓢ-ꓟꓴ-ꓬꓲ 11 ꓕꓱ 4 ꓝꓲꓸ ꓗꓪ꓾ 34 ꓝꓲꓸ ꓗꓪ ꓵˍ ꓥꓳ꓿ ꓖꓳ ꓡꓱ ꓠꓬ ꓓ-ꓪꓵ ꓬꓲ ꓝꓲ ꓓꓴ ꓝꓲ ꓩꓴ ꓗꓷ ꓢꓲ ꓤ ꓟꓶ ꓤ ꓖꓳ ꓟ ꓮꓽ ꓟ ꓥ ꓟ ꓠ ꓠꓬꓲ ꓬꓰ ꓝꓲˍ ꓠꓬ ꓲ-ꓡꓲ-ꓟꓷ ꓬꓰˍ ꓟꓲ ꓧꓶ ꓕꓶ ꓡ ꓞꓳ ꓪꓴ-ꓡꓲ-ꓬ ꓤ ꓟꓶ ꓐꓯ-ꓫꓲ-ꓐ ꓥ ꓐꓷ ꓐꓯ ꓖꓶˍ ꓡꓳ꓿ ꓖꓳ ꓕꓯ ꓓ-ꓪꓵ ꓡꓰ ꓤ ꓟꓶ ꓤ ꓖꓳ ꓟ ꓔꓯ ꓘꓴ ꓔꓯꓹ ꓡ ꓝꓲ ꓢꓲ ꓬꓲ ꓦ ꓚꓳ ꓗꓴꓸ ꓗꓷ ꓟ ꓢꓷꓸ ꓡꓰˍ ꓠꓬ ꓬꓲˍ ꓐꓰ ꓬꓲꓼ ꓔ ꓡꓳ꓿ ꓖꓳ ꓗꓸ ꓠꓯꓸ ꓤ ꓟꓶ ꓤ ꓠꓽ ꓬꓲ ꓦꓲ ꓗꓪ ꓬꓲꓼ ꓙꓰˍ ꓡꓳ꓿ ꓮꓸ ꓓꓲꓽ ꓕꓲˍ ꓟ ꓓ-ꓪꓵ ꓕꓱ ꓟ ꓥꓳ꓿ ꓓ-ꓪꓵ ꓡꓰ ꓐꓰ ꓔ ꓟ ꓡ ꓞꓳ ꓠꓽ ꓧꓪ ꓟꓳ ꓫꓸ ꓥ꓿ ꓖꓳ ꓡꓱ ꓥ ꓟꓲ ꓕꓲ ꓗꓪ ꓟꓯꓼ ꓢꓰꓼ ꓡꓯꓽ ꓘꓳ ꓝꓲꓸ ꓗꓪ ꓙꓳ-ꓪ-ꓐꓷ ꓐꓴ ꓠꓬ ꓟꓯꓼ ꓓꓶꓽ ꓡꓯꓽ ꓘꓳ ꓢꓲ ꓟꓯꓼ ꓘꓶꓽ ꓗꓪ ꓔꓬ ꓕꓯ ꓬꓲ ꓠꓽ ꓟꓶꓽ ꓶꓻ ꓡꓰ ꓕꓲ ꓐꓳ ꓫꓵ ꓣꓵꓻ ꓠꓯꓼ ꓔ ꓗꓹ ꓠꓬ ꓢꓲ ꓟꓳꓼ ꓡꓳ ꓟꓶꓽ ꓫꓵ ꓟ ꓗꓪ ꓥ ꓥ ꓟꓶꓽ ꓥ ꓔꓴ ꓚꓳ ꓡ ꓢꓲ ꓠꓲ ꓠꓬꓲ ꓦꓲ ꓪꓴꓸ ꓓꓵ ꓓꓰ ꓗꓪ ꓕꓱ ꓡꓱ ꓐꓰ ꓘꓶꓽ ꓩꓴ ꓠꓲ ꓖꓳ ꓡꓱ ꓠꓬ ꓢꓶꓽ ꓡꓲ ꓒꓴ ꓟꓽ ꓘꓴ ꓘꓴˍ ꓐꓯ ꓠꓲ ꓚꓳ ꓚꓳ ꓠꓬꓹ ꓕꓯ ꓤ ꓟꓶ ꓤ ꓕꓲ ꓣꓳ ꓟꓳꓻ ꓡ ꓪ꓿ ꓤ ꓟꓶ ꓤ ꓕꓲ ꓣꓳ ꓟꓳꓻ ꓡ ꓕꓽ ꓠꓬ ꓓꓴ ꓟ ꓡꓰ ꓟ ꓥ ꓐꓯ ꓕꓯ ꓠꓬ ꓪꓴ-ꓡꓲ-ꓬ ꓤ ꓟꓶ ꓥ ꓐꓷ ꓔ ꓐꓴ ꓧꓳꓽ ꓔꓯ ꓡꓯ ꓐꓯ ꓕꓯ ꓠꓬ ꓬꓲ ꓥ ꓟꓲ ꓬꓲ ꓜꓲ ꓟꓽ ꓓꓵꓽ ꓙꓽ ꓚꓬ ꓬꓲ ꓖꓳ ꓡꓱ ꓞꓳ ꓙꓳ ꓗꓷꓳ ꓔꓬ ꓗꓷꓳ꓿ ꓖꓳ ꓡꓱ ꓗꓷ ꓡꓰ ꓕꓯ ꓬꓲ ꓜꓲ ꓟꓽ ꓢꓪꓸ ꓢꓪꓸ ꓠꓬꓲ ꓚꓰꓼ ꓐꓯ ꓠꓬ ꓢꓶꓽ ꓟꓳꓻ ꓕ ꓑꓳꓸ ꓖꓶ ꓙꓲ ꓟꓽ ꓓ꓿ ꓮ ꓡꓲ ꓥ ꓟꓬꓽ ꓚꓲ ꓐꓰ ꓓꓵꓽ ꓙꓽ ꓢꓲ ꓠꓬꓲ ꓮ ꓐꓶ ꓕꓱ ꓟ ꓡꓰ ꓥ ꓢꓷ꓾ ꓮꓸ ꓫꓵ ꓡ ꓞꓳ ꓥ ꓢꓷ꓾ ꓮ ꓡꓲ ꓒꓬꓱꓼ ꓡ ꓥ ꓢꓷ꓾ ꓓꓵꓽ ꓙꓽ ꓚꓱꓹ ꓟ ꓕꓱ ꓡꓱ ꓟꓽ ꓓꓵꓽ ꓙꓽ ꓖꓪꓽ ꓠꓬꓲ ꓟ ꓑꓶꓸ ꓓꓴ ꓓ-ꓪꓵ ꓬꓲ ꓜꓶꓻ ꓦꓬꓼ ꓠꓬꓲ ꓗꓪ ꓗꓹ ꓛꓲ ꓓꓴ ꓟꓽ ꓙꓳ꓿ ꓓ-ꓪꓵ ꓠꓽ ꓪ ꓔꓲ ꓓ-ꓪꓵ ꓥꓳ ꓐꓯ ꓠꓲ 40 ꓘꓳꓼ ꓙꓵꓽ ꓔꓬ ꓥ ꓟꓲ ꓬꓲ ꓘꓴꓽ ꓠꓯꓸꓼ ꓗꓪ ꓠꓽ ꓬꓲ ꓠꓲꓹ ꓟ ꓠꓯꓸꓼ ꓗꓪ ꓠꓽ ꓧꓶꓽ ꓔꓶꓸ ꓕꓲ ꓟ ꓗ ꓔ ꓔꓶꓽ ꓔ ꓡꓰ ꓠꓲ ꓬꓲ ꓠꓲꓹ ꓟ ꓠꓽ ꓞꓰꓹ ꓤ ꓞꓰꓹ ꓪꓴꓸ ꓡꓰ ꓔꓳꓸ ꓫꓵꓽ ꓦꓬꓼ ꓠꓬꓲ ꓓ-ꓪꓵ ꓜꓶꓻ ꓗꓪ ꓕꓱ ꓡꓱ ꓗꓳꓸ ꓪ ꓫꓵꓽ ꓥ꓿ ꓮꓸ ꓫꓵ ꓪꓴꓸ ꓠꓬꓲ 2 ꓢ-ꓟꓴ-ꓬꓲ 11 ꓕꓱ 10 ꓝꓲꓸ ꓠꓯꓸꓼ ꓗꓪ ꓡꓳꓸ ꓠꓬ ꓕꓯ ꓓ-ꓪꓵ ꓕꓲ ꓜꓶꓻ ꓡꓱꓸꓼ ꓗꓪ ꓠꓬ ꓬꓲ ꓔꓯ ꓛꓴꓽ ꓙꓳ ꓢꓴ ꓠꓬ ꓬꓲ ꓜꓽ ꓗꓪ ꓐꓰ ꓬꓲ ꓦꓲ ꓘꓴꓽ ꓙꓳ ꓠꓲ ꓗꓸ ꓡꓯꓼ ꓤ ꓗꓸ ꓡꓯꓼ ꓓꓳ ꓡ ꓢꓲ ꓠꓲ ꓓ-ꓪꓵ ꓠꓬ ꓬꓲꓼ ꓝꓸ ꓬꓲꓼ ꓟꓽ ꓟꓶ꓿ ꓬꓲꓼ ꓠꓬ ꓡꓰ ꓙꓲ ꓙꓲ ꓕꓲ ꓚꓱꓹ ꓘꓳ ꓡꓰ ꓠꓲ ꓑ ꓡꓳꓹ ꓟ ꓘꓳ ꓠꓬꓲ ꓟꓽ ꓟꓶ ꓗꓪ ꓛꓲ ꓮ ꓕꓯ ꓥ ꓟꓲ ꓢꓰ ꓢꓰꓺ ꓮ ꓕꓯ ꓥ ꓟꓲ ꓧꓪꓸ ꓛꓲ ꓛꓲ ꓙꓽ ꓖꓶ ꓠ ꓗꓷ ꓡꓰ ꓟ ꓓ-ꓪꓵ ꓜꓶꓻ ꓠꓯꓸꓼ ꓗꓪ ꓗꓹ ꓛꓲ ꓓꓴ ꓟꓽ ꓙꓳ꓿ ꓮꓸ ꓫꓵ ꓪꓴꓸ ꓠꓬꓲ ꓗꓹ ꓛꓲ ꓓꓴ ꓟꓽ ꓙꓳ꓿ ꓣꓳ ꓦꓬꓼ ꓙꓳ ꓣꓳ ꓔꓯ ꓢꓰꓼ ꓓꓳꓹ ꓕꓽ ꓮ ꓒ ꓓꓶꓸ ꓠꓲ ꓢꓰꓼ ꓡ ꓟꓽ ꓢꓲ ꓮ ꓒꓴ ꓠꓲ ꓢꓰꓼ ꓡ ꓟꓽ ꓢꓲ ꓚꓬꓹ ꓚꓬꓹ ꓟꓽ ꓠ ꓕꓽ ꓠꓲꓹ ꓟ ꓪꓴꓽ ꓧꓶ ꓓꓴ ꓕꓲ ꓠꓲꓹ ꓟ ꓶꓻ ꓡꓲꓽ ꓟꓯꓹ ꓟ ꓠꓽ ꓜꓴꓻ ꓜꓴ ꓟꓽ ꓟꓯꓻ ꓙꓳ ꓖꓶ ꓠꓲ ꓮꓽ ꓘꓶꓸ ꓟꓯꓻ ꓫꓸ ꓪꓳ ꓫꓵꓽ ꓥ꓿ ꓕꓲ ꓟ ꓬꓲ ꓕꓲ ꓜꓶꓻ ꓡꓱꓸꓼ ꓗꓪ ꓮꓸ ꓕꓽ ꓪꓴꓸ ꓒꓲꓸ ꓬꓲ ꓦꓲ ꓠꓯꓸꓼ ꓗꓪ ꓔꓳꓹ ꓜꓳꓽ ꓡꓰˍ ꓟ ꓕꓱ ꓟ ꓠꓬ ꓮꓸ ꓫꓵ ꓪꓴꓸ ꓠꓬꓲ ꓥ ꓡ꓿ ꓬꓲ ꓥ ꓟꓲ ꓕꓲ ꓘꓰꓸ ꓕꓲ ꓒ ꓬꓲ ꓜꓲ ꓟꓽ ꓓꓵꓽ ꓙꓽ ꓙꓽ ꓟꓬꓱꓽ ꓬꓰ ꓗꓷ ꓟ ꓑꓶꓸ ꓓꓴ ꓗꓸ ꓠꓯꓸ ꓬꓲ ꓢꓶꓽ ꓓꓱꓼ ꓓꓳ ꓡ ꓕꓯ ꓜꓽ ꓡꓲ ꓜꓽ ꓖꓴ ꓟꓽ ꓓ꓿ ꓕꓲ ꓜꓶꓻ ꓡꓱꓸꓼ ꓜꓽ ꓥ ꓟꓲ ꓜꓽ ꓖꓴ ꓟꓽ ꓓ ꓗꓪ ꓛꓲ ꓓꓱꓼ ꓒꓵꓽ ꓡ ꓢꓲ ꓠꓲ ꓮꓽ ꓘꓶꓹ ꓫꓸ ꓙꓵ ꓬꓰ ꓐꓷ꓿ ꓳ ꓟ ꓠꓬ ꓣꓳ ꓢꓷ ꓓꓴ ꓟ ꓥ ꓪ꓿ ꓝꓮꓲ ꓳ ꓟ ꓐꓰ ꓕꓲ ꓡꓰ ꓬꓲ ꓤ ꓮ ꓐꓶ ꓢ ꓡꓱ ꓕꓱ ꓟ ꓥ ꓟꓲ ꓖꓳ ꓡꓱ ꓔꓲ ꓔ ꓢ ꓐꓷ꓿ 2 ꓢ-ꓟꓴ-ꓬꓲ 15 ꓕꓱ 10 ꓝꓲꓸ 12 ꓝꓲꓸ ꓗꓪ꓾ 2 ꓢ-ꓟꓴ-ꓬꓲ ꓕꓳ ꓶ 15 ꓕꓱ 10 ꓝꓲꓸ 12 ꓝꓲꓸ ꓗꓪ ꓡꓳꓸ ꓠꓬ ꓔꓯ ꓓ-ꓪꓵ ꓬꓲ ꓤ ꓤ ꓪꓴꓽ ꓟ ꓮ ꓐꓶ ꓢ ꓡꓱ ꓐꓯˍ ꓟ ꓕꓱ ꓟ ꓠꓬ ꓬꓲ ꓒ ꓙꓵꓽ ꓪ ꓣꓳ ꓠꓲꓹ ꓫꓵ ꓬꓲ ꓜꓲ ꓖꓶ ꓟꓽ ꓓꓵꓽ ꓙ꓿ ꓮ ꓡꓲ ꓖ ꓮꓽ ꓐ ꓟꓳꓽ ꓡꓰ ꓢꓲ ꓠꓲ ꓪ ꓔꓲ ꓬꓰ ꓟꓽ ꓘꓴ ꓡ ꓕꓽ ꓥꓪ ꓬꓲ ꓤ ꓥꓳ ꓫꓬ ꓠꓬ ꓪ ꓔꓲ ꓤ ꓠꓬ ꓥꓪ ꓔꓲ ꓥꓳ꓾ ꓥꓪ ꓔꓲ ꓬꓰ ꓪ ꓥꓳ ꓐꓰ ꓬꓲ ꓟꓽ ꓓꓵꓽ ꓙ ꓔꓬ꓿ ꓡꓯꓼ ꓞ ꓠꓲꓹ ꓧꓳꓽ ꓬꓲ ꓞ ꓬꓲ ꓒꓴꓽ ꓣꓳ ꓠꓲꓹ ꓫꓵ ꓧꓶ ꓐꓴ ꓠ ꓗꓪ ꓪ ꓔꓲ ꓣꓱꓽ ꓡꓯꓼ ꓐꓯ ꓠꓲ ꓜꓽ ꓘꓹ ꓘꓹ ꓐꓰ ꓠꓲ ꓢꓯꓼ ꓗꓽ ꓖꓰ ꓢꓲ ꓠꓲ ꓬꓲ ꓔꓯ ꓔ ꓢꓴˍ ꓟꓲ ꓖꓳ ꓡꓱ ꓟꓬ ꓡ ꓕꓯ ꓬꓲ ꓐꓹ ꓐ ꓔꓯ ꓙꓱ-ꓣꓴ-ꓢ-ꓡꓱ ꓗꓪ ꓐꓰ ꓖꓼ ꓕꓶꓻ ꓪꓴ ꓢꓲ ꓠꓲ ꓬꓲ ꓪ ꓔꓲ ꓣꓱꓽ ꓐꓰ ꓠꓲ ꓢꓲ ꓢꓲ ꓔꓳ ꓠꓬꓹ ꓪ꓿ ꓮꓽ ꓚꓵ ꓐꓰ ꓓꓵꓽ ꓙ ꓚꓬꓹ ꓐꓯ ꓮ ꓐꓶ ꓪ ꓔꓲ ꓤ ꓠꓽ ꓟꓲ ꓓꓳꓽ ꓙꓳˍ ꓥꓳ ꓡꓯ ꓗꓹ꓿ ꓮꓽ ꓐ ꓪ ꓔꓲ ꓥ ꓕꓽ ꓣꓳ ꓔꓯ ꓖꓶ ꓠꓲ ꓞꓳ ꓠꓲ ꓞꓳ ꓒꓵꓽˍ ꓥꓳ ꓡꓯ ꓗꓹ꓿ ꓮꓽ ꓐ ꓔꓯ ꓮ ꓡꓲ ꓒꓵꓽˍ ꓠꓬ ꓪ ꓔꓲ ꓤ ꓔꓯ ꓟꓲ ꓕꓱ ꓡꓱ ꓒꓵꓽˍ ꓥꓳ ꓡꓯ꓿ ꓙꓲ ꓪꓽ ꓖꓶ ꓖꓳ ꓡꓱ ꓙꓳˍ ꓥꓳ ꓡꓯ꓿ ꓖꓳ ꓡꓱ ꓥ ꓟꓲ ꓖꓳ ꓟ ꓔꓯ ꓟꓽ ꓢꓪꓸ ꓠꓬꓲ ꓢꓲ ꓠꓲ ꓟꓽ ꓓꓵꓽ ꓙꓽ ꓙꓽ ꓬꓲ ꓜꓲ ꓟꓽ ꓢꓪꓸ ꓠꓬꓲ ꓠꓬꓲ ꓦꓰꓼ ꓥ ꓢꓲ ꓠꓻ ꓐ ꓕꓲ ꓬꓰ ꓓꓴ ꓥ꓿ ꓬꓲ-ꓢꓷ-ꓡꓰ ꓪ ꓔꓲ ꓟ ꓥ ꓔꓲ ꓬꓰ ꓓꓴ ꓥ꓿ ꓮꓽ ꓐ ꓞꓳ ꓟꓳꓽ ꓕꓲ ꓟ ꓟꓽ ꓖꓲ ꓐꓯ ꓟ ꓕꓱ ꓡꓱ ꓓꓵꓽ ꓙꓽ ꓗꓹ ꓢꓲ ꓠꓲ ꓟꓯꓼ ꓕꓲ ꓜꓴ ꓧꓳꓽ ꓢꓲ ꓠꓲ ꓓꓶꓽ ꓡꓯꓽ ꓘꓳ ꓗꓹ ꓠꓬꓲ ꓕꓽ ꓮ ꓐꓶ ꓢ ꓡꓱ ꓪꓴꓸ ꓞꓱꓻ ꓟ ꓠꓯꓼ ꓠꓲ ꓤ ꓟꓶ ꓤ ꓪꓴꓸ ꓞꓱꓻ ꓠꓽ ꓪꓴꓸ ꓠꓬꓲ ꓫꓵꓸ ꓫꓬ ꓟꓽ ꓙꓳ ꓐꓯˍ꓿ ꓮ ꓡꓲ ꓕꓲ ꓟꓴ ꓐꓯ ꓠꓲ ꓙꓲ ꓖꓶ ꓬꓲ ꓜꓲ ꓕꓲ ꓕꓶꓻ ꓡꓰ ꓚꓬ ꓛꓲ ꓕꓲ ꓕꓶꓻ ꓪꓴ ꓬꓲ ꓖꓳ ꓡꓱ ꓗꓹ ꓢꓲ ꓠꓲ ꓮꓽ ꓘꓶꓸ ꓪꓽ ꓠꓬꓲꓸ ꓤ ꓢꓲ ꓠꓲ ꓮꓸ ꓟꓴꓽ ꓟ ꓠꓲ ꓜꓶꓽ ꓕꓽ ꓕꓱ ꓟ ꓧꓶꓹ ꓓꓴ ꓟ ꓒꓶꓻ ꓡ ꓐꓴ ꓜꓲꓹ ꓠꓵ ꓤ ꓜꓲꓹ ꓠꓵ ꓝꓴ ꓖꓶ ꓡ ꓕꓽ ꓠꓽ ꓠꓲ ꓠꓬ ꓒꓯꓼ ꓜꓲ ꓬꓲ ꓡꓯꓼ ꓗꓸ ꓕꓶ ꓗꓪ ꓙ ꓮ ꓡꓲ ꓥ ꓬꓲ ꓛꓬ ꓠꓬꓴ ꓕꓶ ꓗꓪ ꓙ ꓕꓱ ꓡꓱ ꓕꓱ ꓡꓱ ꓡꓲ ꓢꓲ ꓠꓲ ꓗꓪ ꓮꓸ ꓟꓴꓽ ꓟ ꓔꓷꓹ ꓙ ꓬꓰ ꓬꓲ ꓮ ꓐꓲ ꓡꓲ ꓐꓯ ꓠꓲ ꓪꓴꓸ ꓞꓱꓽ ꓟ ꓠꓲ ꓡꓲ ꓓꓪ ꓬꓰ ꓢꓲ ꓔꓳꓹ ꓛꓲ ꓓꓪ ꓬꓰ ꓪ꓿ ꓪꓴꓸ ꓕꓽ ꓡꓰ ꓗꓷ ꓪ꓿ ꓙꓳ ꓐꓶꓽ ꓠꓲ ꓐꓽ ꓥꓶ ꓢ ꓕꓶꓹ ꓔꓯꓼ ꓡ ꓢꓲ ꓠꓲ ꓗꓸ ꓢꓰꓼ ꓖꓴ ꓟꓯꓼ ꓤ ꓐꓴ ꓮ ꓡꓲ ꓟ ꓬꓲ ꓢꓰꓼ ꓟꓽ ꓑꓶꓸ ꓔ꓾ ꓓ-ꓪꓵ ꓠꓲ ꓕꓽ ꓢꓰꓼ ꓥ ꓤ ꓔꓯ ꓮꓽ ꓫꓱꓸ ꓤ ꓐꓱ ꓶ ꓠꓬ ꓮꓽ ꓟ ꓬꓲ ꓢꓰꓼ ꓟꓽ ꓑꓶꓸ꓿ ꓙꓳ ꓮꓸ ꓫꓵ ꓫꓱꓸ ꓤ ꓕꓱ ꓟ ꓪꓴꓸ ꓠꓬꓲ ꓣꓳ ꓜꓴ ꓦꓲ ꓘꓴꓻ ꓡꓰ ꓡꓽ ꓚ ꓕꓲ ꓘꓶꓽ ꓡꓰ ꓓꓳ ꓠꓬꓹ ꓟꓽ ꓟꓶ ꓓꓴ ꓟ ꓕꓲ ꓟꓽ ꓑꓶꓸ ꓓꓴ ꓠꓯ ꓕꓲ ꓕꓽ ꓟꓽ ꓝꓲ ꓮ ꓕꓽ ꓢꓰꓼ ꓐꓯ ꓢꓲ ꓠꓲ ꓮꓽ ꓢꓪꓸ ꓡꓰ ꓢ ꓕꓶꓻ ꓗꓸ ꓢꓰꓼ ꓗꓷꓳ꓿ ꓕꓲ ꓟꓸ ꓫꓵꓽ ꓟꓴ ꓠꓬꓲ ꓥ ꓡ ꓬꓲ ꓠꓬ ꓪ ꓔꓲ ꓣꓱꓽ ꓠꓲꓹ ꓫꓸ ꓥ ꓟꓲ ꓬꓲ ꓜꓲ ꓟꓽ ꓓꓵꓽ ꓙꓽ ꓙ ꓠꓲꓹ ꓞ ꓠꓲꓹ ꓧꓳꓽ ꓞꓽ ꓠꓬꓽ ꓜꓲ ꓡꓰ ꓟ ꓑꓶꓸ ꓓꓴ ꓣꓱꓽ ꓡꓰ ꓣꓱꓽ ꓟꓽ ꓪ꓿ ꓫꓵꓻ ꓝꓲꓸ ꓟꓽ ꓛꓵ ꓡꓰ ꓫꓵꓽ ꓤ ꓡꓯꓸ ꓕꓽ ꓡꓰ ꓫꓵꓻ ꓖꓴ ꓡꓰꓳ꓿ ꓕꓱ ꓟ ꓠꓬ ꓬꓲ ꓜꓲ ꓟꓽ ꓚ ꓠꓬꓲ ꓠꓬꓲ ꓬꓲ ꓕꓽ ꓠꓯ ꓕꓱ ꓞꓳ ꓬꓯꓼ ꓐꓷ ꓐꓯ ꓠꓴ ꓟ ꓣꓳ ꓚꓵꓸ ꓔ ꓠ ꓔ ꓥ꓿ ꓝꓲ ꓓꓴ ꓕꓳ ꓶ 5 ꓕꓱ ꓠꓯꓸꓼ ꓗꓪ ꓮ-ꓠ-ꓠꓲ-ꓬ ꓐꓰ ꓢ-ꓒꓲ-ꓡ 5 ꓕꓱ 1 ꓝꓲꓸ ꓗꓪ ꓐꓰ 10 ꓝꓲꓸ ꓗꓪ ꓛꓲ ꓡꓳꓸ ꓠꓬ ꓕꓯ ꓮ-ꓠ-ꓠꓲ-ꓬ ꓐꓰ ꓢ-ꓒꓲ-ꓡ ꓕꓱ ꓟ ꓥ ꓟꓲ ꓬꓲ ꓜꓲ ꓟꓽ ꓓꓵꓽ ꓙꓽ ꓫꓸ ꓪ ꓕꓱ ꓥ꓿ ꓮꓸ ꓫꓵ ꓪꓴꓸ ꓠꓬꓲ ꓥ ꓠꓴ ꓦ ꓟꓬ ꓕꓲ ꓛꓬ ꓙꓳ ꓥ ꓪꓴꓽ ꓗꓷ ꓢꓲ ꓳ' ꓟ ꓖꓶ ꓗꓪ ꓢ-ꓑꓴ-ꓡ ꓢꓴ ꓐ-ꓠ-ꓐ ꓠꓲ ꓢꓳ-ꓡꓳ ꓢꓲ ꓠꓲ ꓮ ꓡꓲ ꓔꓲ ꓥ ꓐꓯ ꓐ-ꓠ-ꓐ ꓠꓽ ꓠꓬ ꓘꓶꓸ ꓠꓲꓹ ꓒꓵꓽ ꓠꓲꓹ ꓡꓱ ꓟ ꓡ ꓞꓳ ꓥ ꓢꓲ ꓬꓲ ꓦ ꓟꓲ ꓟ ꓙꓵꓽ ꓪꓴꓽ ꓗꓷ ꓘꓪ ꓝꓲ ꓓꓴ ꓐꓴ ꓟꓲꓽ ꓙꓬ ꓗꓪ ꓒꓵꓽ ꓟ ꓙꓵꓽ ꓔꓯꓹ ꓡ ꓣꓳ꓿ ꓮ ꓕꓽ ꓮ-ꓠ-ꓠꓲ-ꓬ ꓐꓰ ꓢ-ꓒꓲ-ꓡ ꓠꓬꓲꓽ ꓫꓵꓸ ꓖꓶ ꓠꓲ ꓮ ꓣꓳ ꓠꓬꓲꓽ ꓟ ꓔꓯ ꓖꓶ ꓦ ꓟꓲ ꓕꓲ ꓛꓬ ꓙꓳˍ ꓥ꓿ ꓖꓳ ꓟ ꓪꓴꓽ ꓩꓴ ꓡꓯ ꓣꓳ ꓖꓶ ꓮꓽ ꓙꓵ ꓗꓪ ꓔꓯꓹ ꓡ ꓥꓳ꓿ ꓟꓸ ꓒ ꓒꓲ ꓕꓲꓳ ꓮ ꓟꓶ ꓥ ꓠꓴ ꓦ ꓟꓲ ꓪꓴꓽ ꓬꓰ ꓠꓲ ꓪꓴꓽ ꓪ ꓕꓽ ꓙꓵꓽ ꓒꓵꓽ ꓗꓪ ꓔꓯꓹ ꓡ ꓥꓳ ꓐꓯ ꓠꓴ ꓟ ꓕꓲ ꓕꓳ ꓐꓯ ꓞꓷꓹ ꓦꓬꓼ ꓐꓷ꓿ ꓬꓲ ꓜꓲ ꓟꓽ ꓓꓵꓽ ꓙꓽ ꓙ ꓕꓱ ꓡꓱ ꓕꓱ ꓦꓬꓼ ꓖꓴ ꓪ꓿ ꓙ ꓟꓳ ꓘꓶꓽ ꓡꓰ ꓖꓶ ꓦꓬꓼ ꓖꓴ ꓪ꓿ ꓪꓴꓸ ꓕꓽ ꓗꓸ ꓠꓯꓸ ꓪꓽ ꓪꓴꓽ ꓪ ꓠꓲ ꓒꓴ ꓟ ꓐꓯ ꓪ ꓡꓰ ꓪ꓾ ꓖꓶ ꓖꓶ ꓟ ꓬꓯꓼ ꓡꓰ ꓪ꓾ ꓕꓲ ꓐꓶꓽ ꓟ ꓚ ꓦꓲ ꓘꓪ ꓛꓬ ꓤ ꓕꓲ ꓐꓶꓽ ꓟ ꓒꓲ-ꓕꓱ ꓚ ꓔꓯꓹ ꓢꓲ ꓠꓲ ꓮꓽ ꓟꓲ ꓫꓵꓻ ꓟꓲ ꓪꓵꓼ ꓔ ꓟ ꓮꓽ ꓙꓵ ꓠꓬ ꓕꓱ ꓡꓯꓸ ꓡꓰ ꓥꓳ꓿ ꓒꓲ-ꓕꓱ ꓠꓲ ꓐꓯ ꓟꓬ ꓮꓽ ꓙꓵ ꓒ ꓫꓬꓼ ꓥꓪ ꓒ ꓫꓬꓼ ꓥꓳ ꓐꓳ ꓐꓯ ꓓꓴ ꓟ ꓗꓷ ꓔ ꓠꓬꓲꓽ ꓣꓳ ꓡꓱꓸ ꓠ ꓡꓰ ꓢ ꓙꓵꓻ ꓡꓰ ꓗꓷ ꓞꓹ ꓢꓲ ꓠꓲ ꓞꓹ ꓫꓵꓻ ꓘꓶꓽ ꓡꓰꓳ꓿ ꓬꓲ ꓜꓲ ꓓꓵꓽ ꓙ ꓠꓬꓹ ꓚꓬ ꓐꓯ ꓮ ꓠꓯ ꓣꓳ ꓠꓬꓲꓽ ꓫꓵꓸ ꓠꓽ ꓟꓸ ꓒ ꓒꓲ-ꓕꓱ ꓟꓲꓽ ꓙꓬ ꓗꓪ ꓦ ꓟꓲ ꓟ ꓟꓽ ꓪꓴꓽ ꓩ ꓕꓽ ꓮꓽ ꓙꓵ ꓒꓬꓼ ꓮꓽ ꓙꓵ ꓔꓯꓹ ꓡ ꓥꓳ ꓐꓯ ꓓꓴ ꓟ ꓐꓯ ꓦꓴ ꓫꓬꓼ ꓠꓲ ꓣꓳ ꓕꓲ ꓗꓶꓸ ꓕꓽ ꓠꓽ ꓪꓴ-ꓢ ꓟꓽ ꓠꓲꓹ ꓒꓴ ꓡ ꓟ ꓪꓴꓸ ꓠꓲ ꓣꓳ ꓠꓲ ꓠꓴ ꓣꓳ ꓠꓬꓲ ꓟ ꓕꓲ ꓐꓱ ꓟ ꓦꓲ ꓘꓴꓻ ꓛꓬꓹ ꓦ ꓚꓰꓼ ꓥꓳ ꓐꓯ ꓖꓶ ꓠꓲ ꓕꓲ ꓐꓱ ꓟ ꓠꓲ ꓦꓲ ꓘꓴꓻ ꓔꓯ ꓛꓬꓹ ꓢ ꓟ ꓟꓸ ꓒꓽꓳ꓿ ꓕꓱ ꓗꓪ ꓠꓲ ꓕꓲ ꓐꓶꓽ ꓓꓰꓽ ꓔꓯꓹ ꓡ ꓟ ꓕꓱ ꓡꓱ ꓐꓯ ꓡꓰ ꓟꓵ ꓪꓴꓸ ꓡꓰ ꓐꓯ ꓐꓯ ꓖꓶ ꓟꓽ ꓫꓵ ꓢꓲꓽ ꓡꓰ ꓟꓽ ꓢꓷ꓿ ꓖꓳ ꓡꓱ ꓥ ꓟꓲ ꓙ ꓟꓳ ꓔ ꓟ ꓔꓯ ꓥꓳ ꓥꓳ ꓐꓯ ꓓꓴ ꓟ ꓬꓲ ꓜꓲ ꓟꓽ ꓓꓵꓽ ꓙ ꓕꓲ ꓕꓶꓻ ꓓꓵꓽ ꓙ ꓢꓲ ꓣꓳ ꓠꓬ ꓕꓱ ꓡꓱ ꓐꓯ ꓞꓷꓹ ꓡꓯ ꓐꓯ ꓢꓲ ꓐꓯ ꓞꓷꓹ ꓩꓴ ꓕꓽ ꓮꓽ ꓙꓵ ꓡꓱꓸ ꓬꓲ ꓜꓲ ꓟꓽ ꓛꓬ ꓠꓬꓲ ꓟ ꓑꓶꓸ ꓓꓴ ꓬꓲ ꓢꓯꓼ ꓟꓬ ꓙꓲ ꓖꓳ ꓗꓪ ꓖꓴ ꓡꓰ ꓪ꓿ ꓕꓱ ꓡꓱ ꓗꓽ ꓟ ꓑꓶꓸ ꓓꓴ ꓬ-ꓗꓴ 1 ꓕꓱ 19 ꓝꓲꓸ ꓗꓪ ꓐꓯ ꓕꓯ ꓠꓬ ꓕꓱ ꓡꓱ ꓐꓯˍ ꓥ꓿ ꓥꓪ ꓬꓲꓼ ꓥꓪ ꓠꓬꓲ ꓐꓴ ꓠ ꓠꓹ ꓟ ꓗꓪ ꓠꓲꓹ ꓞ ꓢꓲ ꓠꓬꓲ ꓫꓸ ꓕꓱˍ ꓟ ꓗꓪ ꓠꓲꓹ ꓡꓯꓼ ꓢꓴ ꓬꓰ꓾ ꓠꓲꓹ ꓟ ꓦꓶꓽˍ ꓟ ꓗꓪˍ ꓟꓲ ꓠꓲꓹ ꓡꓯꓽˍ ꓟ ꓬꓰ ꓠꓹ ꓟ ꓢꓶꓸ ꓔ ꓐꓰ ꓕꓱ ꓡꓱ ꓟꓸ ꓩꓴ ꓡ ꓪ꓿ ꓬꓲ ꓤ ꓠꓬꓲ ꓤ ꓐꓴ ꓠꓲꓹ ꓟ ꓠꓽ ꓡꓰ ꓟ ꓠꓲꓹ ꓦꓶꓽ ꓗꓴ ꓥ꓿ ꓖꓳ ꓡꓱ ꓥ ꓟꓲ ꓕꓱ ꓟ ꓔꓯ ꓕꓱ ꓗꓪ ꓟꓸ ꓒ ꓐꓹ ꓐꓲ ꓐꓹ ꓐ ꓣꓳ ꓐꓲ ꓔꓯ ꓮꓽ ꓘꓶꓸ ꓓꓵꓽ ꓙ ꓛꓲ ꓥ꓿ ꓠꓲꓹ ꓟ ꓮꓽ ꓘꓶꓸ ꓦꓶꓸ ꓕꓽ ꓠꓽ ꓬꓲ ꓠꓽ ꓗꓪ ꓒꓬꓱꓽ ꓟꓬ ꓟ ꓢꓲꓽ ꓢꓲ ꓟꓯ ꓕꓱ ꓡꓱ ꓫꓸ ꓪ ꓡꓰ ꓟꓽ ꓕꓱ ꓢꓲ ꓟꓸ ꓓꓴ ꓪ ꓡꓰ ꓕꓱ ꓡꓱ ꓔ ꓬꓲ ꓠꓲꓹ ꓟ ꓓ ꓓꓴ ꓟ ꓥ ꓠꓴ ꓔꓯ ꓕꓱ ꓡꓱ ꓟꓸ ꓡ ꓥ꓿ ꓠꓲꓹ ꓟ ꓦꓶꓸ ꓕꓽ ꓫꓸ ꓪ ꓟ ꓕꓽ ꓕꓱ ꓣꓳ ꓙꓲ ꓙꓲ ꓜꓲꓽ ꓠꓬꓹ ꓢꓲꓽ ꓢꓲ ꓠꓲ ꓮꓽ ꓘꓶꓸ ꓚꓬꓹ ꓓꓰ ꓡꓰ ꓕꓽ ꓢꓲ ꓮꓽ ꓙ ꓕꓱ ꓣꓳ ꓦ ꓑ ꓠꓴ ꓕꓱ ꓩꓴ ꓕꓽ ꓠꓴ ꓠꓲꓹ ꓟ ꓦꓶꓽˍ ꓟ ꓠꓴ ꓔꓯ ꓡꓽ ꓡ ꓕꓽ ꓠꓯ ꓠꓴ ꓫꓸ ꓔꓳ ꓠꓲ ꓪꓴꓸ ꓟ ꓓꓯꓽ ꓢ ꓮꓽ ꓘꓶꓸ ꓶꓻ ꓟ ꓡꓲꓽ ꓡ ꓥ꓿ ꓪꓴꓸ ꓠꓲ ꓮꓽ ꓚꓵ ꓐꓰ ꓚꓬꓹ ꓠꓬꓲ ꓢꓲ ꓕꓱ ꓐꓯˍ ꓟ ꓐꓹ ꓐꓲ ꓐꓹ ꓐ ꓕꓯ ꓖꓶ ꓓꓵꓽ ꓙ ꓛꓲ ꓥꓳ꓿ ꓪꓴꓸ ꓡꓰ ꓠꓲꓹ ꓟ ꓦꓶꓽˍ ꓕꓽ ꓬ-ꓗꓴ ꓠꓲ ꓐꓯ ꓖꓶ ꓠꓲ ꓮ ꓠꓬꓲ ꓠꓲꓹ ꓢꓲꓽˍ ꓐꓯ ꓖꓶ ꓠꓲ ꓙꓲ ꓙꓲ ꓗꓷ ꓗꓷ ꓜꓲꓽ ꓔ ꓢꓲ ꓠꓲ ꓚꓬꓹ ꓠꓬꓲ ꓢꓲꓽ ꓢꓲ ꓠꓲ ꓟꓽ ꓪꓴꓻ ꓢꓲ ꓟꓶ ꓓꓴꓽˍ ꓡꓰ ꓜꓲꓽ ꓢꓲ ꓠꓲ ꓕꓱ ꓖꓶ ꓪꓴꓸ ꓟ ꓠꓬ ꓣꓳ ꓧꓪꓸ ꓡꓰ ꓚꓱꓹ ꓥ꓿ ꓖꓳ ꓡꓱ ꓬꓲ ꓜꓲ ꓟꓽ ꓚꓬꓹ ꓠꓬꓲ ꓕꓱ ꓕꓽ ꓮꓽ ꓙꓵ ꓡꓱꓸ ꓞꓳꓹ ꓡꓰ ꓖꓳ ꓠꓴ ꓮꓽ ꓢꓳꓸ ꓕꓱ ꓡꓱ ꓐꓱ ꓡꓯ ꓕꓱ ꓡꓱ ꓐꓱ ꓡꓯ ꓐꓯ ꓓꓳ ꓡ ꓪ꓿ ꓢ ꓢꓯꓼ ꓟ ꓐꓯ ꓕꓲ ꓗꓪ ꓦꓰꓼ ꓖꓳ ꓗꓪ ꓦꓰꓼ ꓥꓳ ꓡꓯ ꓥ ꓖꓶ ꓟꓳ ꓡꓯ ꓔ ꓓꓳ ꓡꓲ ꓡꓲ ꓟꓽ ꓠ ꓟꓽ ꓥ ꓐꓯ ꓟꓽ ꓠ ꓮꓽ ꓙꓵ ꓫꓳ ꓡꓰ ꓓꓴ ꓠꓬꓲꓸ ꓟꓲ ꓣꓳ ꓔꓯˍ ꓟꓲ ꓕꓱ ꓡꓱ ꓗꓷ ꓡ ꓗꓳ꓿ ꓮ ꓠꓱ ꓗꓪ ꓟ ꓡ ꓞꓳ ꓐꓴ ꓥ ꓟꓲ ꓮ ꓠꓬꓲ ꓓꓻ ꓥ ꓟꓲ ꓠꓲꓹ ꓟ ꓞꓽ ꓠꓬ ꓜꓲ ꓠꓲ ꓬꓲ ꓜꓲ ꓟꓽ ꓚꓬꓹ ꓠꓬꓲ ꓠꓬꓲ ꓞꓼ ꓞꓼ ꓕꓱ ꓡꓱ ꓬꓰ ꓩꓴ ꓡ ꓕꓽ ꓮꓽ ꓙꓵ ꓡꓱꓸꓼ ꓠꓬ ꓞꓳ ꓡꓰ ꓐꓬ ꓡꓰ ꓚꓱꓹ ꓟꓲꓽ ꓓꓽ ꓟ ꓥ ꓐꓷ꓿ ꓳ ꓡꓱ ꓕꓲ ꓫꓵꓽ ꓟꓲꓽ ꓟ ꓣꓳ ꓥ ꓟꓲ ꓟꓽ ꓬꓰ ꓪ ꓠꓹ ꓟ 1 ꓘꓳ-ꓡꓱ-ꓕꓴ ꓕꓳ ꓶ 11 ꓕꓱ 10 ꓝꓲꓸ ꓗꓪ ꓐꓯ ꓕꓯ ꓮꓽ ꓠꓱ ꓢꓴ ꓔꓯ ꓗꓷ ꓡꓰˍ ꓟ ꓠꓬ ꓗꓸ ꓠꓯꓸ ꓟꓲ ꓠꓯ ꓡꓳꓹ ꓬꓰˍ ꓟ ꓦꓬꓼ ꓠꓬꓲ ꓗꓪ ꓡ ꓞꓳ ꓐꓱ ꓶ ꓙꓳ ꓗꓽ ꓓꓴ ꓬꓰ ꓠꓹ ꓟ ꓐꓳ ꓔ ꓪ ꓫꓵꓽ ꓥ ꓐꓰ ꓢꓲꓽ ꓫꓬ ꓔꓳ ꓗꓪ ꓐꓯ꓿ ꓮꓽ ꓠꓱ ꓕꓲ ꓜꓴꓻ ꓟ ꓕꓱ ꓡꓱ ꓗꓷ ꓡꓰˍ ꓟ ꓐꓳ ꓚꓲꓸ ꓔ ꓟ ꓠꓬ ꓬꓲ ꓪꓽ ꓜꓴ ꓠꓽ ꓟꓶ ꓟꓽ ꓔꓬ ꓡꓯ꓿ ꓮꓸ ꓫꓵ ꓠꓲ ꓐꓳ ꓦ ꓘꓶꓽ ꓫꓵ ꓡꓱ ꓕꓳ ꓟ ꓙꓲ ꓖꓴ ꓟꓽ ꓙꓳ ꓓꓵꓽ ꓙˍ ꓡ꓿ ꓠꓬꓲꓸ ꓟꓲ ꓣꓳ ꓐꓱ ꓶ ꓙꓳ ꓗꓽ ꓓꓴ ꓬꓰ ꓠꓹ ꓟ ꓮ ꓬꓲꓼ ꓐꓴ ꓡꓰ ꓠꓲ ꓮ ꓗꓳ ꓐꓴ ꓡꓰ ꓠꓲ ꓕꓱ ꓡꓱ ꓖꓰ ꓕꓽ ꓕꓱ ꓡꓱ ꓗꓷ ꓡ ꓐꓷ꓾ ꓬꓲ ꓪꓽ ꓕꓱ ꓡꓱ ꓬꓰ ꓕꓽ ꓕꓱ ꓡꓱ ꓗꓷ ꓡ ꓐꓷ꓾ ꓣꓳ ꓡꓰ ꓟꓽ ꓬꓰ ꓠꓹ ꓟ ꓧꓪꓸ ꓛꓲ ꓠꓹ ꓔ ꓐꓷ ꓐꓯ ꓠꓴ ꓟ ꓣꓳ ꓐꓱ ꓶ ꓬꓲꓼ ꓠꓬꓲꓸ ꓖꓶ ꓓꓴ ꓓꓽ ꓟ ꓥ ꓪ ꓐꓰ ꓕꓲ ꓘꓶꓽ ꓕꓱ ꓗꓪ ꓥꓳ꓿ ꓠꓬꓲ ꓘꓶꓽ ꓕꓲ ꓘꓶꓽ ꓠꓯꓸꓼ ꓗꓪ ꓠꓬ ꓬꓲ ꓜꓶ ꓓꓵꓽ ꓙꓽ ꓢꓲ ꓟꓲꓽ ꓣꓱꓽ ꓢꓴ ꓔꓯ ꓟꓳꓻ ꓡꓳꓸ ꓠꓬ ꓕꓯ ꓮꓽ ꓘꓶꓸ ꓓꓵꓽ ꓙꓽ ꓟꓶ ꓓꓴ ꓙꓳˍ ꓡꓳ꓿ 2 ꓪ ꓔꓲ 19 ꓕꓱ 14 ꓝꓲꓸ ꓗꓪ꓾ 2 ꓪ ꓔꓲ 19 ꓕꓱ 14 ꓝꓲꓸ ꓗꓪ ꓠꓬ ꓪ ꓔꓲ ꓬꓴ-ꓔ ꓪ ꓔꓲ ꓧꓷ-ꓫꓲ-ꓘꓷ-ꓬ ꓐꓰ ꓬꓹ-ꓫꓵ ꓪ ꓔꓲ ꓢꓲ-ꓠꓯ-ꓘꓷ ꓟꓸ ꓟꓲ ꓙꓳˍ ꓡꓳ꓿ ꓢꓲ-ꓠꓯ-ꓘꓷ ꓕꓱ ꓟ ꓠꓬ ꓬꓲ ꓟꓯꓼ ꓜꓴ ꓠꓬ ꓚꓬ ꓑꓴ ꓜꓴˍ ꓡꓰ ꓐꓰ ꓐꓳ ꓡꓳˍ ꓡꓰ ꓐꓰ ꓟꓬꓽ ꓢꓲ ꓠꓲ ꓠꓶ ꓠꓶ ꓐꓰ ꓕꓱ ꓡꓱ ꓖꓼ ꓡ ꓢꓲ ꓠꓲ ꓙꓱ-ꓣꓴ-ꓢ-ꓡꓱ ꓔꓯ ꓓꓶꓽ ꓠꓹ ꓟ ꓐꓱ ꓶ ꓮꓽ ꓘꓶꓸ ꓢꓯꓼ ꓕꓵꓼ ꓡ ꓪ꓿ ꓕꓱ ꓡꓱ ꓢꓯꓼ ꓕꓵꓼ ꓡ ꓟ ꓙꓽ ꓟꓶ ꓠꓬꓲ ꓗꓪ ꓩꓴꓽ ꓠꓲ ꓚꓳꓹ ꓠꓲ ꓬꓲ ꓕꓳ ꓟ ꓡꓯꓼ ꓫꓵ ꓟ ꓡꓯꓼ ꓫꓴ ꓟ ꓐꓳ ꓠꓴ ꓪꓴ-ꓢ ꓟ ꓠꓴ ꓔꓯ ꓧꓪꓸ ꓘꓴ ꓚꓵ ꓫꓬꓹ ꓡ꓿ ꓪ ꓔꓲ ꓧꓷ-ꓫꓲ-ꓘꓷ-ꓬ ꓡꓰ ꓣꓳ ꓔꓯ ꓬꓲꓼ ꓧꓪꓽ ꓧꓪꓽ ꓬꓰ ꓙ ꓡ ꓥꓳ ꓐꓯˍ ꓟ ꓑ ꓫꓬꓼ ꓓꓵ ꓠꓴ ꓪꓽ ꓓꓰꓽ ꓜꓴ ꓠ ꓠꓹ ꓚꓳꓹ ꓡ꓿ ꓥꓪ ꓠꓴꓽ ꓬꓹ-ꓫꓵ ꓢꓲ ꓔꓯ ꓧꓪꓸ ꓘꓴ ꓢꓴ ꓮꓽ ꓟ ꓙꓳˍ ꓡ꓿ ꓬꓹ-ꓫꓵ ꓪ ꓔꓲ ꓟꓲꓽ ꓙꓬ ꓗꓪ ꓮꓽ ꓟ ꓔꓳꓹ ꓘꓴ ꓢꓴ ꓙꓳˍ ꓡ ꓐꓯ ꓠꓴ ꓟ ꓕꓳ ꓟ ꓕꓲ ꓫꓵꓽ ꓕꓲ ꓚꓬꓴ ꓐꓳ ꓩꓴ ꓡ ꓪ꓿ ꓧꓷ-ꓫꓲ-ꓘꓷ-ꓬ ꓠꓬ ꓕꓳ ꓟ ꓡꓯꓸ ꓡꓯꓸ ꓐꓰ ꓔꓯꓹ ꓢꓲ ꓠꓬ ꓢꓲꓽ ꓫꓬ ꓦꓲ ꓗꓪ ꓓꓯ ꓪ꓿ ꓢꓲꓽ ꓫꓬ ꓦꓲ ꓗꓪ ꓓꓯ ꓢꓲ ꓠꓲ ꓘꓶꓽ ꓫꓵꓽ ꓝꓲꓸ ꓖꓶ ꓟꓳꓻ ꓡꓳꓹ ꓬꓲ ꓗꓪ ꓔꓬ ꓟ ꓢꓲꓽ ꓫꓬ ꓖꓳ ꓡꓱ ꓢꓴ ꓥꓪ ꓐꓹ ꓐ ꓪꓴ-ꓢꓺꓳ꓾ ꓠꓬꓲꓸ ꓟꓲ ꓪ ꓔꓲ ꓢꓲ-ꓠꓯ-ꓘꓷ ꓠꓲ ꓬꓹ-ꓫꓵ ꓪ ꓔꓲ ꓠꓲ ꓕꓱ ꓡꓱ ꓐ ꓐꓯ ꓡ ꓐꓷ ꓥ꓿ ꓕꓱ ꓟ ꓮ ꓡꓲ ꓒꓳꓹ ꓖꓶ ꓓꓴ ꓡꓰ ꓥ ꓖꓶ ꓚꓬꓹ ꓟꓽ ꓗꓴꓸ ꓡꓰ ꓪ꓿ ꓮ ꓡꓲ ꓕꓳ ꓟ ꓐꓳ ꓡꓽ ꓩꓴ ꓓꓴ ꓡꓰ ꓟꓽ ꓢꓷꓸ ꓢꓲꓽ ꓪ꓿ ꓳ ꓠꓲ ꓐꓹ ꓐ ꓪꓴ-ꓢꓺꓳ꓾ ꓠꓴ ꓥꓪ ꓔꓯ ꓚꓴꓽ ꓬꓰ ꓢꓲ ꓠꓲꓹ ꓧꓳꓽ ꓖꓶ ꓡꓯ꓿ ꓕꓱ ꓡꓱ ꓥꓳ ꓐꓯ ꓠꓴ ꓟ ꓬꓲ ꓜꓲ ꓐꓰ ꓪꓴ-ꓢ ꓔꓯ ꓖꓪ ꓙꓱ ꓖꓪ ꓟꓴ ꓡꓯꓽ ꓘꓳ ꓢꓲ ꓠꓲ ꓢꓲꓽ ꓫꓬ ꓦꓲ ꓗꓪ ꓙꓰ ꓢꓲ ꓖꓪ ꓙꓱ ꓗꓹ ꓪ꓿ ꓖꓪ ꓙꓱ ꓕꓽ ꓟꓷꓽ ꓠꓷꓹ ꓝꓸ ꓒ ꓬꓲ-ꓢ-ꓬ ꓔꓷꓹ ꓩꓴ ꓡ ꓝꓲ꓾ ꓔꓷꓹ ꓩꓴ ꓡ ꓔꓯ ꓬꓰ ꓪ ꓔꓲꓳ꓾ ꓠꓴ ꓕꓽ ꓙꓳ ꓕꓽ ꓛꓲ ꓠꓲꓹ ꓟ ꓕꓽ ꓪꓴꓽ ꓧꓶ꓾ ꓪꓴ-ꓢ ꓠꓴ ꓐꓰ ꓔꓬ ꓡꓳ꓿ ꓠꓴ ꓠꓬ ꓪꓴ-ꓢ ꓔꓯ ꓖꓪ ꓙꓱ ꓖꓪ ꓟꓴ ꓗꓴꓸ ꓟ ꓑꓶꓸ ꓓꓴ ꓠꓴ ꓠꓬ ꓛꓲ ꓖ ꓕꓲ ꓖꓼ ꓖꓼ ꓟꓽ ꓛꓲ ꓟꓽ ꓪꓴꓸ ꓠꓬꓲ ꓕꓲ ꓖꓼ ꓥꓳ꓿ ꓬꓹ-ꓫꓵ ꓟꓯꓼ ꓕꓲ ꓠꓬ ꓕꓲ ꓜꓴꓻ ꓟ ꓕꓲ ꓠꓬ ꓔꓬ ꓥ ꓟꓲ ꓮꓽ ꓔꓳ ꓡꓰ ꓔꓬ ꓥ꓿ ꓠꓴ ꓚ ꓕꓲ ꓟꓬꓲ ꓟꓽ ꓡ꓾ ꓚꓬ ꓚꓬꓴ ꓕꓲ ꓕꓶꓹ ꓟꓽ ꓐꓶ ꓡ ꓐꓯ ꓓꓴ ꓟ ꓠꓲꓹ ꓟ ꓗꓴ ꓖꓶ ꓡꓺꓳ꓿ ꓖꓳ ꓕꓲ ꓦꓯꓼ ꓗꓪ 2 ꓢ-ꓟꓴ-ꓬꓲ 19 ꓕꓱ 35 ꓝꓲ ꓗꓪ ꓡꓳꓸ ꓠꓬꓹ ꓕꓯ ꓕꓲ ꓫꓬꓹ 85000 ꓣꓳ ꓬꓹ-ꓫꓵ ꓟꓯꓼ ꓟ ꓖꓳ ꓡꓱ ꓬꓰ ꓟꓶ ꓠꓲ ꓖꓳ ꓡꓱ ꓗꓷ ꓗ ꓡ ꓫꓵꓻ ꓖꓳ ꓐꓷ ꓙꓳ꓿ ꓕꓲ ꓫꓬꓹ ꓦꓲ ꓟꓶ ꓥꓪ ꓔꓳ ꓬꓲ ꓟ ꓖꓽ ꓫꓵꓻ ꓡ ꓕꓽ ꓠꓽ ꓠꓲ ꓡ ꓐꓵ ꓟꓽ ꓙꓳ ꓡꓰ ꓪ꓾ ꓡ ꓟꓽ ꓓ ꓣꓳ꓿ ꓘꓰꓻ ꓓꓴ ꓟ ꓡꓰ ꓡꓯꓼ ꓟꓽ ꓕꓱ ꓗꓷ ꓡꓰ ꓪ꓿ ꓪꓴꓸ ꓕꓯ ꓧꓶꓸ ꓫꓵ ꓧꓶꓸ ꓬꓯꓼ ꓬꓲ ꓜꓶꓻ ꓦꓬꓼ ꓠꓬꓲ ꓗꓪ ꓠꓽ ꓪꓴ-ꓢ ꓔꓯ ꓓꓽ ꓪꓴꓸ ꓚꓬꓹ ꓟ ꓑꓶꓸ ꓓꓴ ꓢꓲ ꓡꓲ ꓦꓬꓼ ꓠꓬꓲ ꓗꓳꓸ ꓪ ꓗꓹ ꓛꓲ ꓙꓳ ꓢ ꓕꓲ ꓧꓪꓸ ꓙꓳˍ ꓠꓬ ꓬꓲ ꓠꓻ ꓫꓵ ꓫꓵꓻ ꓠ ꓠꓹ ꓔꓬ ꓟ ꓕꓲ ꓧꓪꓸ ꓙꓳˍ ꓥ꓿ ꓫꓵꓻ ꓠ ꓠꓹ ꓔꓬ ꓢꓲ ꓠꓲ ꓬꓲ-ꓢ-ꓬ ꓠꓲ ꓔꓲ ꓔꓶꓽ ꓡ ꓢꓲ ꓠꓲ ꓪ ꓔꓲꓳ꓾ ꓠꓴ ꓫꓸ ꓪ ꓟꓸ ꓔꓲ ꓠꓹ ꓔ ꓓꓴ ꓟ ꓮꓸ ꓟꓲ ꓟꓸ ꓔꓲꓸˍ꓿ ꓠꓴ ꓠꓽ ꓠꓲ ꓬꓲ ꓔ ꓖꓪ ꓕꓲ ꓡꓰ ꓬꓲ ꓔ ꓠꓬꓹ ꓟ ꓠꓴ ꓘꓹ ꓛꓬ ꓗꓪ ꓠꓴ ꓬꓲ ꓔ ꓖꓪ ꓙꓳ ꓠꓲ ꓔꓴ ꓡ ꓟꓽ ꓪ ꓪ ꓠꓬꓲꓸ ꓟꓲ ꓗꓪ ꓙꓳ ꓠꓽ ꓠꓲ ꓪꓴ-ꓢ ꓕꓱ ꓡꓱ ꓐꓯˍ ꓥ꓿ ꓠꓴ ꓤ ꓠꓴ ꓠꓲꓹ ꓔꓯ ꓘꓳ꓾ ꓢꓲ ꓒꓽ ꓢꓲ ꓟ ꓔꓯ ꓘꓳ꓾ ꓮꓽ ꓙꓵ ꓟꓸ ꓕꓱ ꓡꓱ ꓐꓯꓳ ꓐꓯ ꓕꓯ ꓧꓷꓹ ꓫꓵ ꓧꓷꓹ ꓬꓯꓼ ꓠꓬ ꓗꓷ ꓛꓲ ꓔꓯ ꓟꓳꓸ ꓒꓳꓹ ꓢꓲ ꓠꓲ ꓪꓴ-ꓢꓺꓳ ꓐꓯ ꓓꓴ ꓟ ꓬꓲ ꓥ ꓟꓲ ꓮ ꓡꓲ ꓪꓽ ꓘꓴˍ ꓟ ꓑ ꓫꓬꓼ ꓠꓬ ꓢꓷꓸ ꓖꓴ ꓟꓽ ꓓ꓿ ꓖꓳ ꓡꓱ ꓪꓽ ꓘꓴ ꓗꓷ ꓠꓬ ꓪ ꓔꓲ ꓠꓬ ꓪ ꓔꓲ ꓟꓲꓽ ꓙꓬ ꓗꓪ ꓕꓱ ꓡꓱ ꓐꓯ ꓗꓷ ꓠꓬ ꓙꓳ ꓟꓷꓽ ꓠꓷꓹ ꓝꓸ ꓒ ꓠꓬ ꓡꓽ ꓣꓳ ꓡꓽ ꓙꓳ ꓓꓰ ꓗꓪ ꓕꓲ ꓑꓹ ꓤ ꓙꓬ ꓧꓪ ꓕꓽ ꓪꓴ-ꓢ ꓠꓲꓹ ꓔꓯ ꓐꓯ ꓡ ꓪ꓿ ꓬꓲ ꓔꓱꓹ ꓟ ꓥ ꓜꓽ ꓟ ꓖꓶ ꓮ ꓡꓲ ꓔ ꓡꓰ ꓟꓽ ꓢꓷꓸ ꓕꓱ ꓡꓱ ꓔꓲ ꓡꓳꓼ ꓣꓱ ꓫꓵꓽ ꓠꓽ ꓗꓷ ꓫꓵꓻ ꓠꓲꓹ ꓟꓽ ꓫꓵˍ ꓙꓳ ꓠꓬꓲꓸ ꓟꓲ ꓔꓬ ꓘꓹ ꓛꓬ ꓗꓪ ꓔꓬ ꓪꓴꓸ ꓠꓲ ꓮ ꓡꓲ ꓟꓽ ꓬꓰꓳ꓿ ꓡꓻ ꓬꓲ ꓢꓲ ꓮ ꓟꓶ ꓠꓴ ꓜꓶꓻ ꓔꓯ ꓞꓲ ꓥꓪꓽ ꓘꓳꓼ ꓫꓵꓻ ꓩꓴ ꓗꓷ ꓥꓳ ꓕꓱ ꓡꓱ ꓐꓯ ꓖꓶ꓿ ꓮ ꓡꓲ ꓧꓶꓹ ꓫꓵꓹ ꓘꓷꓹ ꓬꓯꓼ ꓜꓶꓻ ꓦꓬꓼ ꓠꓬꓲ ꓠꓯꓸꓼ ꓗꓪ ꓪꓴ-ꓢ ꓔꓯ ꓙꓳ ꓒꓵꓽˍ ꓟ ꓠꓲꓹ ꓟ ꓬꓲ ꓜꓶꓻ ꓓꓵꓽ ꓙꓽ ꓢꓲ ꓮꓸ ꓫꓵ ꓫꓵꓽ ꓪꓴꓻ ꓓꓳ ꓡ ꓥ ꓟꓲ ꓪꓴ-ꓢ ꓐꓰ ꓖꓪ ꓙꓱ ꓖꓪ ꓟꓴ ꓡꓯꓽ ꓘꓳ ꓢꓲ ꓬꓲ ꓕꓯ ꓗꓹ ꓛꓲ ꓓꓴ ꓙꓳ ꓢ ꓚꓱꓹ ꓫꓵꓻ ꓦꓬꓼ ꓠꓬꓲ ꓣꓳ ꓜꓶꓻ ꓮꓽ ꓙꓵ ꓖꓴ ꓡꓰ ꓡꓰ ꓠꓲ ꓝꓮꓲ ꓕꓲ ꓧꓪꓹ ꓔ ꓡ ꓚꓱꓹˍ ꓟꓲ ꓙꓳˍ ꓢꓲ ꓐꓷˍ ꓪꓴ-ꓢ ꓠꓲꓹ ꓒꓴˍ ꓐꓷ ꓥ꓿ ꓪꓴ-ꓢ ꓔꓯ ꓓꓽ ꓪꓴꓸ ꓚꓬꓹ ꓐꓯˍ ꓟ ꓠꓬ ꓮꓸ ꓫꓵ ꓫꓵꓽ ꓪꓴꓻ ꓔꓳꓹ ꓜꓳꓽˍ ꓥ ꓟꓲ ꓪꓴ-ꓢ ꓐꓰ ꓖꓪ ꓙꓱ ꓪꓽ ꓘꓴ ꓢꓲ ꓠꓲ ꓠ ꓠꓬꓲ ꓮ ꓡꓲ ꓥ ꓠꓲꓹ ꓟ ꓗꓹ ꓘꓶꓽ ꓟ ꓮ ꓡꓲ ꓒꓴ ꓡ ꓐꓯ ꓓꓴ ꓟ ꓕꓱ ꓡꓱ ꓮꓸ ꓫꓵ ꓟꓲꓽ ꓬꓰ ꓗꓪˍ ꓟꓲ ꓕꓱ ꓡꓱ ꓬꓰˍ ꓕꓯ ꓪꓴ-ꓢ ꓣꓳꓽˍ ꓐꓰ ꓔꓬ ꓡꓳ꓿ ꓝꓮꓲ ꓮ ꓠꓱ ꓗꓪ ꓟ ꓐ-ꓐꓲ-ꓡꓶ ꓗꓪ ꓡꓳꓽ ꓔꓯꓹ ꓬꓰ ꓢꓴ ꓕꓲ ꓣꓳ ꓟ ꓜ ꓖꓴ ꓡꓯꓸ ꓡꓲ ꓣꓳ ꓟ ꓔꓯ ꓣꓳ ꓓꓵꓽ ꓙ ꓠꓬꓲ ꓜ ꓖꓴ ꓡꓯꓸ ꓡꓲ ꓣꓳ ꓐꓯˍ ꓟ ꓠꓬ 15 ꓘꓳꓼ 14 ꓘꓳꓼ ꓮꓽ ꓘꓶꓹ ꓙꓳˍ ꓟꓯ 17 ꓘꓳꓼ ꓕꓲ ꓙꓶꓻ ꓟ ꓔꓯ ꓐꓯ ꓠꓬꓲ ꓫꓵꓽ ꓥ꓿ ꓕꓲ ꓜꓴꓻ ꓟ ꓠꓬ ꓙꓵꓽ ꓪ ꓣꓱꓽ ꓢꓴ ꓪ ꓔꓲ ꓦꓲ ꓗꓪ ꓔꓬ ꓠꓹ ꓟ ꓪ ꓔꓲ ꓝꓲ ꓓꓴ ꓝꓲ ꓟꓶ ꓬꓰ ꓠꓹ ꓟ ꓒꓬꓱꓽ ꓐꓰ ꓖꓪ ꓜꓳꓽ ꓢꓴ ꓡꓳꓸ ꓐꓲ ꓢꓴ ꓕꓲ ꓜꓴꓻ ꓟ ꓔꓯ ꓡꓲ ꓣꓳ ꓤ ꓢꓲ ꓓꓳ ꓡ ꓐꓷ꓿ ꓫꓬꓼ-ꓓ-ꓘꓶ ꓟꓲ-ꓢ-ꓘꓶ ꓮ-ꓐꓲ-ꓠꓲ-ꓖꓳ ꓓ-ꓠꓲ-ꓡꓲ ꓐꓴ ꓬꓲ ꓪꓽ ꓕꓲ ꓜꓴꓻ ꓟ ꓢꓲ ꓓꓳ ꓡ ꓕꓽ ꓬꓲ ꓪꓽ ꓫꓵꓽ ꓬꓰ ꓚꓰꓼ ꓐꓷˍ꓿ ꓬꓲ ꓪꓽ ꓠꓽ ꓬꓲ ꓜꓲ ꓚꓬꓹ ꓠꓬꓲ ꓐꓷ ꓥ꓿ ꓮ ꓠꓯ ꓠꓱ-ꓐꓴ-ꓘꓹ-ꓠꓱ-ꓤ ꓠꓲ ꓬꓰ ꓓꓴ ꓟ ꓠꓽ ꓠꓲꓽ ꓔꓲ ꓧꓪꓽ ꓔꓬ ꓟ ꓮ ꓡꓲ ꓖꓶ ꓠꓲ ꓬꓲ ꓪꓽ ꓠꓽ ꓠꓲꓽ ꓔꓯ ꓟꓶꓸ ꓕꓯ ꓔꓲ ꓢꓲ ꓠꓲ ꓣꓳ ꓔꓯ ꓖꓶ ꓡ ꓪꓴꓸ ꓫꓬ ꓟ ꓕꓲ ꓘꓶꓽ ꓚꓬꓹ ꓟꓶ ꓡꓰ꓿ ꓮ ꓠ ꓛꓱꓼ ꓡꓱꓼ ꓙꓵꓻ ꓕꓱ ꓟ ꓓꓳ ꓕꓽ ꓠꓽ ꓟ ꓣꓱꓽ ꓟ ꓟꓯꓹ ꓗꓷ ꓡ ꓪꓴꓸ ꓫꓬ ꓟ ꓮꓽ ꓔꓳ ꓔꓳ ꓬꓲ ꓖ ꓟꓽ ꓙꓳ ꓙꓳ ꓖꓶ ꓫꓸ ꓪ ꓖꓶ ꓕꓱ ꓪ ꓡ ꓪꓴꓸ ꓫꓬ ꓛꓱꓼ ꓡꓱꓼ ꓙꓵꓻ ꓟ ꓔꓯ ꓖꓶ ꓚꓬꓹ ꓟꓶ ꓡꓰ꓿ ꓳ ꓡꓱ ꓥꓳ ꓐꓯ ꓠꓬꓲꓸ ꓟꓲ ꓗꓪ ꓚꓴꓸ ꓠꓽ ꓠꓲ ꓧꓪꓽ ꓖꓶ ꓕꓽ ꓖꓶ ꓡꓯ꓾ ꓛꓱꓼ ꓡꓱꓼ ꓙꓵꓻ ꓖꓶ ꓕꓽ ꓖꓶ ꓓꓳ ꓡꓯ꓾ ꓪ ꓔꓲ ꓤ ꓫꓵꓽ ꓣꓷꓽ ꓟ ꓔꓯꓹ ꓡ ꓬꓰ꓿ ꓥꓪ ꓠꓴꓽ ꓡꓲ ꓣꓳ ꓟ ꓐꓱ ꓶ ꓠꓽ ꓠꓲ ꓮ ꓡꓲ ꓥ ꓟꓲ ꓥꓪ ꓠꓴꓽ ꓔꓯ ꓠꓬ ꓪꓴꓽ ꓒꓬꓽ ꓠꓲꓹ ꓛꓵꓼ ꓗꓪ ꓐꓰ ꓬꓲꓻ ꓙꓬ ꓗꓪ ꓚꓬꓴ ꓚꓸ ꓓꓳ ꓫꓵꓽ ꓖꓶ ꓡꓯ ꓐꓰ ꓕꓱ ꓡꓱ ꓓꓰꓳ꓿ ꓬꓲ ꓪꓽ ꓔꓯ ꓙꓵꓽ ꓢꓴ ꓮ ꓡꓲ ꓪꓴꓻ ꓘꓶꓻ ꓐꓴ ꓠꓬ ꓓꓵꓽ ꓙ ꓟꓶ ꓡꓰ ꓪ꓿ ꓮꓽ ꓠꓽ ꓕꓲ ꓫꓵꓽ ꓪ ꓔꓲ ꓤ ꓫꓵꓽ ꓡꓰ ꓤ ꓟꓽ ꓗꓴꓸ ꓫꓵꓽ ꓠꓽ ꓫꓱꓸ ꓤ ꓫꓵꓽ ꓟ꓿ ꓖꓳ ꓡꓱ ꓥ ꓟꓲ ꓠꓴ ꓪꓽ ꓟꓽ ꓜꓽ ꓔ ꓥꓪ ꓠꓴꓽ ꓔꓯ ꓢꓰꓼ ꓡ ꓥꓳ ꓡꓯ꓿ ꓠꓴ ꓪꓽ ꓛꓱꓽ ꓟ ꓬꓲ ꓞꓶꓻ ꓟꓽ ꓞꓶꓻ ꓡꓰ ꓢꓲꓽ ꓧꓪꓽ ꓟꓽ ꓓꓵꓽ ꓡꓰ ꓟꓽ ꓐꓲ ꓡꓰ ꓕꓽ ꓥꓪ ꓔꓯ ꓢꓰꓼ ꓡ ꓥꓳ ꓡꓯ ꓐꓯ ꓕꓯ ꓠꓴ ꓠꓬꓽ ꓔꓲ ꓙꓽ ꓫꓸ ꓥꓳ ꓐꓯ ꓠꓬ 10 ꓠꓬꓲ ꓤ ꓠꓬꓲ ꓡꓯ꓾ 10 ꓠꓬꓲ ꓕꓯꓽ ꓢꓲ ꓥꓪ ꓠꓴꓽ ꓔꓯ ꓘꓳ ꓣꓴ ꓡꓯ ꓐꓯ ꓕꓯ 10 ꓠꓬꓲ ꓕꓽ ꓳ ꓒꓬꓽ ꓠꓲꓹ ꓛꓵꓽ ꓓꓰꓽ ꓖꓶ ꓤ ꓢꓲ 10 ꓠꓬꓲ ꓔꓯ ꓡꓯꓽ ꓧꓪ ꓠꓬ ꓧꓪꓽ ꓓꓰꓽ ꓤ ꓢꓴ ꓛꓱꓼ ꓡꓱꓼ ꓙꓵꓻ ꓓꓰꓽ ꓓꓳ ꓢꓴ ꓕꓯꓽ ꓢꓲ ꓗꓪ ꓬꓲ ꓐꓶꓹ ꓕꓲ ꓩꓴ ꓐꓲ ꓡꓰ ꓐꓲ ꓢꓲꓽ ꓡꓰ ꓓꓵꓽ ꓕꓱ ꓡꓱ ꓗꓷ ꓡꓰꓳ ꓙꓳ꓿ ꓖꓳ ꓡꓱ ꓥ ꓟ ꓑꓶꓸ ꓓꓴ ꓬꓲ ꓪꓽ ꓡꓲ ꓣꓳ ꓠꓬ ꓪꓴꓸ ꓔꓴ ꓟ ꓗꓪ ꓚꓳ ꓬꓲ ꓜꓲꓸ ꓐꓰ ꓚꓬꓹ ꓠꓬꓲ ꓢꓲ ꓠꓲ ꓮ ꓡꓲ ꓥ ꓟꓲ ꓥꓪ ꓠꓴꓽ ꓜꓶꓻ ꓦꓬꓼ ꓠꓬꓲ ꓠꓯꓸꓼ ꓗꓪ ꓪꓴ-ꓢ ꓤ ꓠꓱ ꓥ꓾ ꓪꓴ-ꓢ ꓮꓸ ꓟꓲꓽ ꓮꓸ ꓐꓲ ꓥ꓾ ꓪꓴ-ꓢ ꓠꓲꓹ ꓟ ꓫꓸ ꓡꓰ ꓚꓱꓹ꓾ ꓪꓴ-ꓢ ꓗꓹ ꓟꓽ ꓛꓵꓽ ꓚꓱꓹ ꓟ ꓠꓽ ꓠꓲ ꓬꓰ ꓓꓴ ꓟꓽ ꓥ꓿ ꓕꓱ ꓗꓪ ꓐꓶꓽ ꓟꓵꓽ ꓢꓲ ꓟꓵꓽ ꓗꓪ ꓔꓬ ꓥ ꓟꓲ ꓬꓲ ꓪꓽ ꓡꓰ ꓐꓰ ꓥꓪ ꓠꓴꓽ ꓜꓽ ꓓꓴ ꓟꓽ ꓥ꓾ ꓬꓲ ꓪꓽ ꓡꓰ ꓐꓰ ꓥꓪ ꓠꓴꓽ ꓞꓳ ꓙꓳ ꓓꓴ ꓟꓽ ꓥ ꓐꓯ ꓢꓲ ꓬꓲ ꓪꓽ ꓠꓬ ꓬꓲ ꓪꓴꓸ ꓔꓴ ꓕꓲ ꓠꓬꓲ ꓗꓪ ꓚꓬꓴ ꓡꓰ ꓓꓵꓽ ꓙꓽ ꓞꓷꓹ ꓢꓲ ꓙꓲ ꓙꓲ ꓚꓬꓹ ꓠꓬꓲ ꓢꓲ ꓠꓲ ꓕꓱ ꓡꓱ ꓟꓲꓽ ꓬꓲꓻ ꓗꓷꓳ꓿ ꓕꓱ ꓡꓱ ꓟꓲꓽ ꓬꓲꓻ ꓗꓷ ꓟ ꓤ ꓟꓶ ꓠꓬꓲ ꓠꓯꓸꓼ ꓗꓪ ꓬꓲ ꓪꓽ ꓠꓬ ꓕꓳ ꓶ ꓢꓳ ꓥ ꓟꓲ ꓮꓽ ꓘꓶꓸ ꓓꓻ ꓒ ꓓꓻ ꓟ ꓒꓬꓱꓼ ꓡꓳ꓿ ꓐ-ꓐꓲ-ꓡꓶ ꓕꓯ ꓗꓴꓷꓼ ꓡꓱꓸꓼ ꓗꓪ 10 ꓝꓸ ꓘꓳ ꓙꓳ꓿ ꓗꓸ ꓠꓯꓸ ꓕꓳ ꓶ ꓢꓳ ꓧꓪꓸ ꓡꓰ ꓥ ꓟꓲ ꓗꓴꓷꓼ ꓫꓴ ꓙꓲꓽ ꓒ ꓒꓬꓱꓼ ꓡꓳ꓿ ꓗꓴꓷꓼ ꓫꓴ ꓔꓯꓸ ꓡꓰ ꓙꓲꓽ ꓬꓲ ꓘꓴꓽ ꓠꓯꓸꓼ ꓗꓪ ꓔꓬ ꓟ ꓗꓴꓷꓼ ꓚꓲ ꓡ ꓞꓳ ꓠꓽ ꓟꓬ ꓢꓶꓽ ꓠꓻ ꓫꓵ ꓚꓴꓽ ꓬꓲꓹ ꓓꓶꓽ ꓮ ꓡꓲ ꓓꓶꓽ ꓡꓰ ꓓꓶꓽ ꓟꓽ ꓪ꓾ ꓓꓰ ꓖꓴ ꓧꓪ ꓮ ꓡꓲ ꓧꓪ ꓡꓰ ꓧꓪ ꓟꓽ ꓪ꓿ ꓦ ꓡꓱ ꓚꓱꓽ ꓗꓪ ꓚꓳꓸ ꓟꓽ ꓥ ꓠꓬ ꓓꓰ ꓖꓴ ꓠꓽ ꓧꓪ ꓟꓳ ꓟꓽ ꓓ ꓠꓬꓲ ꓠꓸ ꓐꓷ ꓐꓯ ꓢꓲ ꓠꓲ ꓫꓵꓻ ꓐꓬꓱꓽ ꓕꓲ ꓟ ꓑꓵꓹ 60 ꓛꓬ ꓟꓴˍ ꓟ ꓖꓳ ꓟ ꓔꓯ ꓪꓴꓸ ꓓꓵ ꓟꓽ ꓕꓵꓼ ꓢꓴ ꓔꓯ ꓮꓸ ꓔꓳꓸ ꓐꓬꓱꓽ ꓛꓴ ꓡꓯ ꓙꓵꓽ ꓗ ꓔꓶ ꓡꓯ ꓐꓯ ꓕꓯ ꓗꓹ ꓛꓲ ꓫꓵꓻ ꓪ ꓪ ꓔꓱꓹ ꓠꓲ ꓐꓴ ꓘꓹ ꓠꓲ ꓜ ꓠꓬ ꓖꓳ ꓡꓱ ꓔꓶ ꓩꓴ ꓗꓷ ꓡ ꓕꓯ ꓢ ꓣꓳ ꓟ ꓪꓴꓸ ꓓꓵ ꓟꓽ ꓕꓵꓼ ꓫꓬꓼ ꓓ ꓘꓶ ꓟꓲ ꓢ ꓘꓶ ꓮꓽ ꓐꓲ ꓠꓲ ꓖꓳ ꓓ-ꓠꓲ-ꓡꓲ 3 ꓕꓱ 18 ꓝꓲꓸ ꓠꓯꓸꓼ ꓗꓪ ꓖꓳ ꓡꓱ ꓐꓯꓳ꓿ ꓥꓪ ꓠꓴꓽ ꓔꓯ ꓪꓴ-ꓢ ꓡꓰ ꓮꓸ ꓔꓳꓸ ꓐꓱꓻ ꓗꓪ ꓚꓳꓸˍ ꓟꓲ ꓚꓱꓹ ꓙ ꓐ ꓡ꓿ ꓟꓽ ꓚꓱꓹ ꓙ ꓡ ꓶ ꓥꓪ ꓠꓴꓽ ꓠꓽ ꓠꓴ ꓫꓵꓻ ꓐꓱꓽ ꓔꓯ ꓪꓴꓸ ꓓꓵ ꓟꓽ ꓕꓱ ꓫꓵꓻ ꓗꓸ ꓓꓰ ꓖꓼ ꓥꓳ ꓐꓯ ꓢꓲ ꓠꓲ ꓫꓵꓻ ꓡꓰ ꓪꓴ-ꓢ ꓠꓲꓹ ꓡꓶꓽ꓾ ꓢꓯꓸ ꓡꓰ ꓪꓴ-ꓢ ꓠꓲꓹ ꓡꓶꓽ꓿ ꓪꓴ-ꓢ ꓮꓸ ꓔꓳꓸ ꓐꓱꓻ ꓗꓪ ꓚꓳꓸ ꓥꓪ ꓠꓴꓽ ꓔꓯ ꓚꓱꓹ ꓙ ꓡꓰ ꓟ ꓟꓽ ꓓꓻ ꓟ ꓠꓬꓲꓸ ꓟꓲ ꓠꓽ ꓙꓲꓽ ꓙꓲꓽ ꓟꓽ ꓓꓰꓽˍ ꓟ ꓫꓵꓻ ꓡꓰ ꓫꓵꓻ ꓗꓹ ꓬꓰ ꓖꓼ ꓥꓳ꓾ ꓢꓯꓸ ꓡꓰ ꓢꓯꓸ ꓗꓹ ꓬꓰ ꓖꓼ ꓥꓳ꓿ ꓮ ꓡꓲ ꓔ ꓡꓰ ꓔ ꓗꓽ ꓞꓲ ꓪꓴ-ꓢ ꓟꓽ ꓠꓲꓹ ꓒꓴ ꓠ ꓠꓽ ꓥꓪ ꓠꓴꓽ ꓠꓽ ꓟꓽ ꓞꓳ ꓙꓳ ꓐꓰ ꓬꓲ ꓪꓽ ꓕꓱ ꓡꓱ ꓓꓵꓽ ꓙꓽ ꓗꓷ ꓕꓯ ꓪ ꓜꓲ ꓪꓴꓽˍ ꓟ ꓙꓵꓽ ꓪ ꓟꓶ ꓡꓱ ꓙꓳ꓿ ꓧꓶꓸ ꓕꓯ ꓠꓬ ꓕꓲ ꓡꓯꓼ ꓔ ꓟ ꓗꓸ ꓠꓯꓸ ꓠꓬ ꓮ ꓟꓴ ꓟꓴ ꓕꓲ ꓕꓲ ꓗꓪ ꓓꓯ ꓛꓲ ꓣꓳ ꓐꓯ ꓥ꓿ ꓬꓲ ꓪꓽ ꓢ ꓣꓳ ꓟ ꓟꓲ ꓕꓱ ꓡꓱ ꓥꓳ꓿ ꓕꓱ ꓟ ꓡꓰ ꓟꓽ ꓞꓲ ꓓ-ꓠꓲ-ꓡꓲ ꓐꓴˍ ꓟꓲ ꓖꓳ ꓡꓱ ꓥꓳ꓿ ꓮ ꓡꓲ ꓔꓳꓹˍ ꓟꓲ ꓔꓳꓹ ꓟꓽ ꓠ꓾ ꓛꓴꓽ ꓙꓳ ꓗꓸ ꓧꓪ ꓢꓴ ꓠꓲꓹ ꓖꓳ ꓢꓲ ꓖꓳ ꓢꓴ ꓔꓳꓹˍ ꓟꓲ ꓔꓳꓹ ꓟꓽ ꓠ꓿ ꓖꓳ ꓠꓬꓲ ꓣꓳ ꓠꓬ ꓬꓲ ꓜꓲ ꓓꓵꓽ ꓙꓽ ꓐꓯˍ ꓟ ꓠꓬ ꓬꓲ ꓜꓲ ꓓꓵꓽ ꓙꓽ ꓢꓲ ꓬꓰˍ ꓟ ꓮꓸ ꓫꓵ ꓔꓯ ꓓꓵꓽ ꓙꓽ ꓠ ꓔ ꓐꓯ ꓠꓬ ꓪꓴ-ꓢ ꓢꓯꓼ ꓟꓬ ꓢꓲ ꓒꓽ ꓟꓴꓽ ꓗꓪ ꓟꓲ ꓠꓯ ꓚꓰꓼ ꓢꓴ ꓥꓪ ꓐꓹ ꓐ ꓗꓹ ꓛꓲ ꓟꓽ ꓗꓹ ꓛꓲ ꓠꓲꓹ ꓒꓴ ꓟꓽ ꓠꓲꓹ ꓒꓴ ꓕꓱ ꓟ ꓔꓯ ꓬꓲ ꓜꓲ ꓓꓵꓽ ꓙꓽ ꓢꓲ ꓠꓬꓲꓸ ꓟꓲ ꓣꓳ ꓞꓳ ꓙꓳ ꓠ ꓔ ꓟꓲ ꓠꓯ ꓗꓪ ꓢꓯꓸ ꓔꓬ ꓔ ꓑꓳ꓿ ꓥꓪ ꓕꓱ ꓟ ꓕꓱ ꓡꓱ ꓬꓰ ꓔꓬ ꓕꓯ꓾ ꓥꓪ ꓕꓱ ꓡꓱ ꓫꓸ ꓕꓱ ꓔꓬ ꓕꓯ꓾ ꓥꓪ ꓕꓱ ꓡꓱ ꓞꓳ ꓙꓳ ꓔꓬ ꓕꓯ꓾ ꓥꓪ ꓔꓯ ꓠꓲꓹ ꓠꓵ ꓢꓴ ꓥꓪ ꓢꓲ ꓒꓽ ꓥꓪ ꓪꓴ-ꓢ ꓮ ꓡꓲ ꓔ ꓚꓰꓼ ꓥ ꓢꓶ ꓐꓯ ꓓꓴ ꓟ ꓕꓱ ꓟ ꓔꓯ ꓓꓵꓽ ꓙꓽ ꓢꓲ ꓠꓲ ꓓ-ꓠꓲ-ꓡꓲ ꓐꓰ ꓬꓲ ꓛꓳꓽ ꓒꓯꓹ ꓐꓴˍ ꓡꓰ ꓐꓰ ꓓꓵꓽ ꓙꓽ ꓔꓬ ꓥꓳ ꓐꓯ ꓠꓬ ꓡ ꓐꓶꓽ ꓟ ꓢ ꓟꓵꓽ ꓗꓪ ꓐꓶꓽ ꓟꓵꓽ ꓢꓲ ꓟꓵꓽ ꓗꓪ ꓛꓲ ꓬꓰ ꓥ ꓟꓲ ꓠꓴ ꓔꓯ ꓡꓲ ꓟꓽ ꓗꓷ ꓡ꓿ ꓪꓴ-ꓢ ꓠꓬ ꓠꓴ ꓐꓰ ꓔꓬ ꓡꓳ꓿ ꓮꓽ ꓙꓵ ꓢꓴ ꓟꓲꓽ ꓙꓬ ꓗꓪ ꓢꓲ ꓐꓯ ꓜꓲꓼ ꓐꓰ ꓔ ꓫꓳ ꓜꓲꓼ ꓡꓰ ꓐꓰ ꓟꓲ ꓓꓳꓽ ꓙꓳˍ ꓟ ꓞꓳ ꓫꓵꓽ꓾ ꓟꓲ ꓓꓳꓽ ꓙꓳˍ ꓟ ꓪꓴ-ꓢ ꓤ ꓠꓱ꓾ ꓮꓽ ꓠꓱ ꓗꓪ ꓟ ꓬꓲ-ꓙꓲ ꓟꓵꓽ ꓗꓪ ꓚꓳ ꓑꓸ ꓬꓲ ꓪꓴꓽ ꓗꓷ ꓢꓴ ꓟ ꓬꓳ-ꓢꓷ ꓡꓰ ꓐꓰ ꓒꓬꓱꓼ ꓡ ꓗꓴ ꓥ꓿ ꓖꓳ ꓡꓱ ꓥ ꓟ ꓑꓶꓸ ꓓꓴ ꓣꓳ ꓧꓪꓸ ꓛꓲ ꓢꓲ ꓠꓲ ꓬꓲ ꓜꓲ ꓓꓵꓽ ꓙꓽ ꓢꓲ ꓚꓬꓹ ꓠꓬꓲ ꓐꓯˍ ꓟ ꓠꓬ ꓪꓴ-ꓢ ꓠꓲꓹ ꓒꓴ ꓟꓽ ꓠꓲꓹ ꓒꓴˍ ꓥ ꓟ ꓔꓯ ꓬꓲ ꓜꓲ ꓟꓰꓹ ꓠꓬꓲ ꓐꓯˍ ꓟ ꓬꓲ ꓟꓸ ꓟꓲꓽ ꓥ ꓪ꓿ ꓕꓱ ꓟ ꓡꓰ ꓟꓽ ꓞꓲ ꓬꓲ ꓜꓲ ꓚꓬꓹ ꓠꓬꓲ ꓢꓲ ꓠꓬ ꓮꓽ ꓠꓱ ꓗꓪ ꓟ ꓬꓳ-ꓐꓲ ꓕꓲ ꓣꓳ ꓙꓳ ꓐꓷ꓿ ꓬꓳ-ꓐꓲ ꓥꓳ ꓐꓯ ꓠꓬ ꓕꓲ ꓦꓬꓼ ꓕꓲ ꓠꓬꓲꓸ ꓗꓪ ꓫꓸ ꓓꓰꓽ ꓡꓰ ꓢꓴ ꓕꓲ ꓟꓹ ꓟ ꓥꓳ꓿ ꓬꓳ-ꓐꓲ ꓕꓳ ꓶ ꓔꓯ ꓵ ꓠꓬꓹ ꓕꓯ ꓠꓬꓲꓽ ꓕꓱ 10 ꓝꓲꓸ ꓗꓪ ꓛꓲ ꓡ ꓕꓯ ꓠꓽ ꓠꓲ ꓮꓽ ꓘꓶꓹ ꓫꓸ ꓓꓰꓽ ꓡꓰ ꓓꓴ ꓟ ꓥ ꓪ꓿ ꓕꓲ ꓑꓹ ꓕꓲ ꓫꓵꓽ ꓔꓳꓹ ꓜꓳꓽ ꓡ꓾ ꓕꓲ ꓑꓹ ꓕꓲ ꓫꓵꓽ ꓔꓳꓹ ꓜꓳꓽ ꓡ ꓙꓳˍ ꓟ ꓮꓽ ꓙꓵ ꓧꓶꓻ ꓡꓰ ꓖꓴ ꓢꓲ ꓠꓲ ꓙꓳˍ ꓟ ꓟꓽ ꓙꓳ ꓡꓰ ꓖꓴ ꓕꓽ ꓖꓶ ꓠꓲ ꓪꓴ-ꓢ ꓠꓲ ꓥ ꓤ ꓬꓳ-ꓐꓲ ꓡꓰ ꓐꓯ ꓐꓷˍ ꓔꓲ ꓔ ꓪ꓿ ꓠꓲꓽ ꓟ ꓐꓯ ꓓꓴ ꓒꓯꓹ ꓟꓽ ꓥ ꓟꓽ ꓥ꓿ ꓬꓲ ꓗꓳ ꓓꓱ ꓔꓯ ꓟꓽ ꓠꓻ ꓬꓰ ꓧꓪ ꓠꓯ ꓠꓯ ꓬꓲ ꓗꓳ ꓓꓱ ꓔꓯ ꓑ ꓠꓻ ꓬꓰ ꓐ ꓕꓲ ꓑ ꓔꓲ ꓙꓱꓽ ꓡ ꓠꓯ ꓐꓯ ꓗꓹ ꓠꓬ ꓠꓲꓽ ꓟ ꓠꓲ ꓖꓳ ꓡꓱ ꓔ ꓓꓳ ꓪ꓿ ꓪꓴꓸ ꓐꓰ ꓠꓻ ꓬꓰ ꓝꓲ ꓛꓳ ꓬꓲ ꓢꓯꓼ ꓟꓬ ꓟ ꓠꓴ ꓣꓳ ꓟꓽ ꓓ꓿ ꓐꓯ ꓩꓴ ꓡ ꓕꓽ ꓠꓻ ꓛꓳꓽ ꓕꓲ ꓛꓳꓽ ꓟ ꓠꓬ ꓪꓴꓸ ꓓꓵ ꓚꓳ ꓛꓲ ꓗꓪ ꓓꓶꓽ ꓟ ꓠꓽ ꓠꓲ ꓡꓯꓼ ꓒꓵꓽ ꓠꓴ ꓪꓴ ꓫꓬꓼ ꓕꓲ ꓓꓰ ꓗ ꓡ ꓓꓴ ꓟ ꓠꓽ ꓜꓲꓽ ꓡꓰ ꓜꓲꓽ ꓟꓽ ꓠ꓾ ꓮ ꓡꓲ ꓡꓰ ꓬꓰ ꓟꓽ ꓠ꓿ ꓬꓲ ꓦꓲ ꓢꓲ ꓟ ꓠꓲ ꓥ ꓟꓲ ꓮ ꓡꓲ ꓡꓰ ꓢꓲ ꓖꓴ ꓟꓽ ꓓ꓿ ꓢꓲꓽ ꓫꓬ ꓔꓳ ꓗꓪ ꓠꓬ ꓘꓴꓽ ꓦ ꓡꓰ ꓔꓳ ꓫꓵꓽ ꓠꓴ ꓠꓴ ꓤ ꓗꓪ ꓢꓲ ꓠꓲ ꓪꓴꓸ ꓗꓪ ꓢꓲ ꓠꓲ ꓪꓴꓸ ꓗꓪ ꓡꓰ ꓠꓬꓲ ꓟꓽ ꓠ ꓗꓷ ꓡꓰꓳ ꓐꓯ ꓥ꓿ ꓗꓷ ꓡꓰ ꓗꓷ ꓡꓰ ꓕꓯ ꓮꓽ ꓘꓶꓻ ꓫꓸ ꓙꓵ ꓬꓲ ꓛꓲ ꓛꓲ ꓞꓲ ꓠꓵ ꓕꓽ ꓠꓽ ꓠꓲ ꓦꓲ ꓢꓲ ꓟ ꓠꓲ ꓐꓯ ꓟ ꓡꓰ ꓐꓯ ꓣꓳ ꓐꓬꓱꓽ ꓠꓴ ꓪꓴ-ꓢ ꓠꓬ ꓟꓽ ꓙꓲ ꓮꓸ ꓫꓵ ꓪꓴꓸ ꓠꓬꓲ ꓠꓬꓲꓸ ꓟꓲ ꓕꓲ ꓠꓬ ꓫꓵꓽ ꓣꓳ ꓞꓳ ꓐꓳ ꓓꓽ ꓟ ꓐꓶꓽ ꓓꓳ ꓟꓵꓽ ꓗꓪ ꓞꓳ ꓐꓳ ꓓꓽ ꓟ ꓬꓰ ꓠꓬꓲ ꓟ ꓤ ꓟꓶ ꓠꓬꓲ ꓠꓯꓸ ꓗꓪ ꓕꓲ ꓦꓬꓼ ꓕꓲ ꓠꓬ ꓕꓱ ꓡꓱ ꓖꓽ ꓦꓲ ꓡꓬ ꓔꓳꓸ ꓙꓰ ꓖꓴ ꓟꓲꓽ ꓦꓲ ꓪꓳꓻ ꓡꓳ ꓠꓲ ꓓꓶꓽ ꓧꓶꓹ ꓖꓴ ꓓꓴ ꓟ ꓮ ꓟꓶ ꓠꓯꓹ ꓢꓯꓼ ꓟꓬ ꓟ ꓔꓯ ꓔꓳꓹ ꓪ꓿ ꓠꓻ ꓛꓳꓽ ꓟ ꓕꓲ ꓢꓶꓽ ꓓꓰꓽ ꓓꓻ ꓗꓴ ꓠꓯ ꓕꓲ ꓢꓶꓽ ꓓꓰꓽ ꓓꓻ ꓟꓽ ꓗꓴꓸ ꓠꓬꓲꓽ ꓢꓶꓽ ꓓꓰꓽ ꓓꓻ ꓟꓽ ꓗꓴꓸ ꓕꓲ ꓗꓴꓸ ꓓꓰ ꓓꓵꓽ ꓓꓰ ꓡ ꓓꓴ ꓫꓵꓽ ꓟ ꓠꓯꓹ ꓢꓯꓼ ꓟꓬ ꓟ ꓣꓳ ꓓꓴ ꓬꓰ ꓥ꓿ ꓖꓳ ꓥ ꓟ ꓑꓶꓸ ꓓꓴ ꓮ ꓡꓲ ꓟꓽ ꓬꓰ ꓪ꓿ ꓙꓱꓽ ꓥ ꓖꓶ ꓔꓳꓹ ꓟꓽ ꓓ ꓪ ꓠ ꓘꓶꓻ ꓖꓶ ꓖꓳꓼ ꓖꓳ ꓡ ꓪ ꓐꓯ ꓠꓴ ꓟ ꓕꓱ ꓡꓱ ꓐꓯ ꓩꓴ ꓡ ꓕꓽ ꓣꓳ ꓐꓲ ꓠꓬ ꓡꓰ ꓐꓯ ꓮ ꓠꓴ ꓠꓽ ꓞꓳ ꓙꓲꓽ ꓟ ꓕꓲ ꓣꓳ ꓡꓰ ꓐꓰ ꓕꓽ ꓫꓸ ꓕꓱ ꓪꓴꓸ ꓡꓰ ꓕꓱ ꓓꓴ ꓟꓽ ꓥ ꓡꓯ꓿ ꓣꓳ ꓪꓴ-ꓢ ꓗꓪ ꓐꓰ ꓪꓴꓽ ꓧꓶꓽ ꓟ ꓔꓳꓹ ꓜꓳꓽ ꓪ ꓥ ꓟꓲ꓾ ꓗꓹ ꓛꓲ ꓟ ꓔꓳꓹ ꓜꓳꓽ ꓪ ꓥ ꓟꓲ꓾ ꓞꓳ ꓐꓳ ꓙꓳ ꓥ ꓟꓲ꓾ ꓞꓳ ꓫꓸ ꓗꓷ ꓡꓰ ꓥ ꓟꓲ꓾ ꓮ ꓡꓲ ꓥ ꓡꓲ ꓥ ꓝꓲ ꓫꓵꓽ ꓡꓰ ꓪꓴ-ꓢ ꓡꓯꓼ ꓒꓯꓹ ꓫꓵꓽ ꓠ ꓡꓳ꓿ ꓢꓯꓸ ꓡꓰ ꓪꓴ-ꓢ ꓡꓯꓼ ꓚꓳꓹ ꓢꓯꓸ ꓠ ꓡꓳ꓿ ꓕꓱ ꓟ ꓓꓯꓽ ꓢ ꓟꓽ ꓙꓳ ꓪ꓿ ꓖꓳ ꓠꓬꓲ ꓪꓴ-ꓢ ꓔꓯ ꓮ ꓡꓲ ꓙꓱꓽ ꓓ ꓢꓰꓽ ꓙꓱꓽ ꓟ ꓓ꓿ ꓣꓳ ꓠꓬ ꓕꓱ ꓡꓱ ꓬꓰ ꓓꓴ ꓟꓽ ꓥ꓿ ꓬꓲ ꓠꓬ ꓢꓲ ꓣꓳ ꓢꓲ ꓟꓽ ꓢꓲ ꓣꓳ ꓚꓬ ꓐꓯ ꓮ ꓥ ꓖꓶ ꓥ ꓟ ꓥ ꓣꓳ ꓗꓳ ꓓꓱꓽ ꓟ ꓓꓰꓽ ꓜꓰꓽ ꓫꓬ ꓠꓲ ꓥ ꓝꓲ ꓪꓴ-ꓢ ꓕꓲ ꓑ ꓕꓲ ꓫꓵꓽ ꓡ ꓝꓲ ꓐꓯ ꓩꓴ ꓕꓲ ꓗ ꓠꓯ ꓪꓴꓸ ꓡꓰ ꓟꓲ ꓪꓴꓸ ꓡꓰ ꓟꓽ ꓐꓯ ꓐꓷ꓿ ꓣꓳ ꓐꓲ ꓠꓬ ꓬꓲ ꓜꓲ ꓚꓬ ꓠꓬꓲ ꓢꓲ ꓠꓬꓲ ꓪꓴ-ꓢ ꓬꓲ ꓠꓲꓹ ꓡꓶꓽ ꓥꓳ꓿ ꓮ ꓡꓲ ꓗꓷ ꓡꓰ ꓪꓴ-ꓢ ꓠꓲꓹ ꓡꓶꓽ ꓔꓯ ꓠꓽ ꓘꓳ ꓣꓴ ꓠ ꓔ ꓪꓴ-ꓢ ꓔꓯ ꓢꓲ ꓪꓴ-ꓢ ꓟꓽ ꓙꓳ ꓪ꓿ ꓖꓳ ꓠꓬꓲ ꓪꓴ-ꓢ ꓔꓯ ꓡꓰ ꓧꓪ ꓟ ꓠꓬ ꓧꓪ ꓟꓽ ꓓ ꓐꓯ ꓕꓯ ꓟꓴꓽ ꓖꓪ ꓕꓳ ꓶ ꓗꓴꓸ ꓞꓲ ꓕꓱ ꓞꓲ ꓝꓲꓸ ꓗꓪ ꓐꓯ ꓕꓯ ꓓ-ꓪꓵ ꓡꓰ ꓐꓯ ꓕꓯ ꓡꓰ ꓐꓯ ꓥꓪ ꓠꓴꓽ ꓜꓶꓻ ꓠꓬ 70 ꓘꓳꓼ ꓢꓯꓼ ꓙꓳˍ ꓟ ꓑꓶꓸ ꓓꓴ 80 ꓘꓳꓼ ꓕꓱ ꓡꓯꓼ ꓡꓰ ꓥꓳ ꓐꓱ ꓡꓯ꓿ ꓖꓳ ꓡꓱ ꓥ ꓟꓲ ꓕꓱ ꓗꓪ ꓬꓳ-ꓐꓲ ꓕꓳ ꓶ 42 ꓕꓱ 10 ꓝꓲꓸ ꓗꓪ ꓡꓳꓸ ꓠꓬ ꓕꓯ ꓬꓳ-ꓐꓲ ꓔꓯ ꓠꓬ 140 ꓘꓳꓼ ꓜꓶꓻ ꓙꓳ ꓝꓲ ꓡꓯꓹ ꓛꓲ ꓗꓪ ꓛꓲ ꓟꓴꓽ ꓪ ꓝꓲ ꓧꓶꓸ ꓕꓯ ꓙꓳˍ ꓟ ꓐꓳ ꓶ ꓐꓶꓽ ꓓꓳ ꓟꓵꓽ ꓗꓪ ꓬꓳ-ꓐꓲ ꓠꓬ ꓞꓳ ꓐꓳ ꓓꓽ ꓟ ꓥꓳ ꓙꓳ꓿ ꓧꓶꓸ ꓕꓯ ꓙꓳˍ ꓟ ꓕꓯꓽ ꓢꓲ ꓠꓬꓲꓽ ꓝꓸ ꓐꓳ ꓡ ꓝꓲ ꓥ ꓙꓳ꓿ ꓮ ꓡꓲ ꓔ ꓐꓷˍ ꓬꓲ ꓜꓲ ꓚꓬꓹ ꓠꓬꓲ ꓐꓯ ꓕꓯ ꓪꓴ-ꓢ ꓟꓽ ꓠꓲꓹ ꓒꓴ ꓡ ꓠꓲꓹ ꓒꓴ ꓡ ꓐꓯˍ ꓟ ꓔꓯ ꓟꓳꓸ ꓬꓲ ꓜꓲ ꓚꓬꓹ ꓠꓬꓲ ꓢꓲ ꓠꓲ ꓞꓳ ꓙꓳ ꓗꓴꓸ ꓬꓲ ꓕꓯ ꓬꓲ ꓓꓳ ꓡꓰ ꓕꓯ ꓪꓴ-ꓢ ꓠꓲ ꓬꓲ ꓔꓯ ꓶꓼ ꓤ ꓫꓱꓹ ꓤ ꓧꓳꓽ ꓖꓶˍ ꓟ ꓜꓶꓻ ꓙꓳ ꓟꓯꓻ ꓙꓳ ꓝꓲˍ ꓟ ꓖꓳ ꓟ ꓕꓯꓽ ꓢꓲ ꓗꓪ ꓣꓳ ꓐꓬꓽˍ ꓟꓬꓽ ꓡꓰ ꓐꓰ ꓐꓲ ꓫꓵꓽ ꓟꓲ ꓠꓯ ꓗꓪ ꓟꓽ ꓙꓳˍ ꓙꓳ꓿ ꓥꓳ ꓠꓬꓲ ꓗꓪ ꓛꓲ ꓐꓯ ꓗꓪ ꓛꓲ ꓟꓲ ꓓꓳꓽ ꓓꓽ ꓟ ꓪꓴ-ꓢ ꓡꓰ ꓖꓶ ꓗꓷꓳ꓿ ꓕꓳ ꓟ ꓠꓬ ꓮꓸ ꓫꓵ ꓪꓴꓸ ꓠꓬꓲ ꓥ ꓡ꓿ ꓬꓲ ꓜꓶꓻ ꓚꓬꓹ ꓠꓬꓲ ꓢꓲ ꓠꓲ ꓪꓴ-ꓢ ꓬꓲ ꓠꓲꓹ ꓒꓴˍ ꓟ ꓠꓯꓸꓼ ꓗꓪ ꓦꓰꓼ ꓪ ꓡꓰ ꓢꓴ ꓡ ꓞꓳ ꓐꓴ ꓐꓱ ꓶ ꓠꓽ ꓧꓶꓹ ꓫꓵ ꓧꓶꓹ ꓬꓯꓼ ꓦꓰꓼ ꓪ ꓡꓰ ꓠꓲ ꓙꓳ ꓟꓽ ꓛꓵ꓿ ꓓ-ꓠꓲ-ꓡꓲ ꓐꓴ ꓦꓰꓼ ꓪ ꓡꓰ ꓟꓬꓱ ꓓꓳꓽ ꓙꓳ꓿ ꓓ-ꓠꓲ-ꓡꓲ ꓮꓽ ꓧꓪꓹ ꓪ ꓔꓲ ꓡꓲ ꓜꓶꓻ ꓗꓴꓸ ꓗꓪ ꓛꓲ ꓢꓯꓸ ꓔꓬ ꓢꓲ ꓪ ꓔꓲ ꓠꓯꓸ ꓗꓪ ꓓꓽ ꓠꓬꓲ ꓬꓰ ꓪ ꓥ ꓙꓳ꓿ ꓣꓳ ꓐꓬꓽ ꓟꓲ ꓖꓳ ꓡꓱ ꓥꓳ꓿ ꓪꓴ-ꓢ ꓬꓲ ꓠꓲꓹ ꓒꓴˍ ꓟ ꓠꓯꓸꓼ ꓗꓪ ꓬꓲ ꓜꓲ ꓓꓵꓽ ꓙꓽ ꓢꓲ ꓪꓴ-ꓢ ꓔꓯ ꓢꓲ ꓒꓽ ꓔꓯ ꓠꓲꓹ ꓟ ꓟꓽ ꓫꓸ ꓡꓰ ꓝꓲ ꓢꓴ ꓐꓱ ꓶ ꓠꓬ ꓟꓲ ꓠꓯ ꓔꓬ ꓥ ꓟꓲ ꓔꓬ ꓚꓵ ꓡ ꓙꓲ ꓖꓴ ꓙꓳˍ ꓟ ꓶꓼ ꓛꓳ ꓫꓱꓹ ꓛꓳˍ ꓟ ꓔꓳꓹ ꓜꓳꓽˍ ꓐꓷ꓿ ꓖꓳ ꓡꓱ ꓥ ꓟꓲ ꓬꓲ ꓜꓲꓽ ꓟꓽ ꓓꓵꓽ ꓙꓽ ꓕꓵꓼ ꓕꓵꓼ ꓣꓳ ꓠꓲꓹ ꓡꓶꓽ ꓗꓪ ꓐꓰ ꓕꓴꓽ ꓕꓴꓽ ꓬꓰ ꓩꓴˍ ꓜꓲ ꓜꓳꓽ ꓟ ꓮ ꓡꓲ ꓔ ꓫꓵꓽ ꓝꓲꓸ ꓟꓽ ꓛꓲ ꓫꓵ ꓫꓸ ꓝꓲꓸ ꓟꓽ ꓛꓲ ꓫꓸ ꓙꓳ ꓫꓸ ꓔꓬ ꓫꓸ ꓟ ꓡꓰ ꓦꓬꓼ ꓠꓬꓲ ꓗꓳꓸ ꓪ ꓢꓯꓸ ꓬꓯꓼ ꓢꓯꓸ ꓔꓬ ꓡꓰ ꓠꓲ ꓮꓸ ꓫꓵ ꓡꓰ ꓗꓹ ꓛꓲ ꓓꓴ ꓟꓽ ꓙꓳ ꓗꓪ ꓚꓵˍ ꓟꓲ ꓒꓬꓱꓼ ꓡ ꓠꓳꓸ ꓫꓬꓹ ꓐꓷ꓿ ꓠꓬꓲ ꓟꓲ ꓣꓳ ꓘꓴ ꓜꓲ ꓞꓳ ꓐꓴ ꓥ ꓟꓲ ꓧꓪꓸ ꓛꓲ ꓠꓹ ꓔ ꓟ ꓠꓬ ꓮꓸ ꓫꓵ ꓥ ꓐꓯ ꓕꓯ ꓮꓸ ꓫꓵ ꓗꓪ ꓖꓶ ꓬꓲ ꓜꓲ ꓚꓬꓹ ꓠꓬꓲ ꓢꓲ ꓟꓲꓽ ꓟ ꓬꓰ ꓤ ꓠꓹ ꓟ ꓠꓬ ꓮꓽ ꓘꓶꓹ ꓣꓳ ꓚꓲ ꓥ꓿ ꓬ-ꓗꓴ 4 ꓕꓱ 13 ꓝꓲꓸ 15 ꓝꓲꓸ ꓗꓪ ꓡꓳꓸ ꓠꓬ ꓕꓯ ꓬ-ꓗꓴ ꓡꓰ ꓕꓱ ꓡꓱ ꓐꓳ ꓖꓶ ꓡ꓿ ꓦꓰ ꓥꓪ ꓠꓴꓽ ꓠꓬ ꓠꓯꓸ ꓦꓬꓼ ꓠꓬ ꓧꓶꓽ ꓟꓵꓽ ꓗꓪ ꓙꓰ ꓢꓲ ꓠꓲ ꓒꓯꓼ ꓚꓰꓸ ꓗꓪ ꓙꓰ ꓢꓲ ꓠꓲ ꓶꓻ ꓡꓯꓼ ꓟ ꓪꓴꓸ ꓗꓪ ꓙꓲ ꓙꓲ ꓕꓲ ꓫꓵꓽ ꓬꓰ ꓙꓰ ꓥ꓿ ꓪꓴꓸ ꓗꓪ ꓥꓪ ꓠꓴꓽ ꓢꓷꓸ ꓮꓽ ꓧꓳꓽ ꓞꓳ ꓶꓻ ꓠꓬꓹ ꓥ꓿ ꓪꓴꓸ ꓗꓪ ꓙꓳ ꓠꓯ ꓶꓻ ꓡꓯꓼ ꓟ ꓕꓱ ꓡꓯꓼ ꓬꓰ ꓢꓲ ꓠꓲ ꓒꓴ ꓟ ꓕꓱ ꓡꓱ ꓪ ꓕꓯ ꓦꓲ ꓟ ꓠꓯ ꓥꓪ ꓝꓸ ꓦꓲ ꓕꓲ ꓬꓰ ꓫꓬꓹ ꓓꓴ ꓥ꓿ ꓠꓴ ꓡꓰ ꓕꓽ ꓐꓯ ꓙꓳ꓿ ꓡꓳꓽ ꓟꓲꓽ ꓟꓵꓽ ꓗꓪ ꓒ ꓗꓸ ꓟꓵꓽ ꓗꓪ ꓪꓰꓸ ꓟ ꓮꓽ ꓘꓶꓻ ꓓꓳˍ ꓐꓷ ꓠꓲ ꓖꓳ ꓗꓪ ꓠꓯ ꓒ ꓗꓸ ꓟꓵꓽ ꓗꓪ ꓪꓰꓸ ꓚꓴꓸ ꓕꓽ ꓠꓽ ꓠꓲ ꓥ ꓠꓴꓽ ꓛꓳꓽ ꓒꓯꓹ ꓗꓷ ꓗꓪ ꓠꓬꓹ ꓥ꓾ ꓥ ꓠꓴꓽ ꓔꓯ ꓖꓶ ꓔ ꓡꓰ ꓐꓯ ꓥ꓿ ꓪꓴꓸ ꓗꓪ ꓚꓴꓸ ꓢꓲ ꓚꓴꓸ ꓪ ꓡꓰ ꓕꓯ ꓠꓲ ꓟꓳꓻ ꓓꓳ ꓟ ꓠꓬꓲꓽ ꓗꓹ ꓛꓲ ꓪꓴꓽ ꓓꓴ ꓥ ꓕꓽ ꓐꓯ ꓙꓳ꓿ ꓟꓲꓽ ꓕꓯꓽ ꓢꓲ ꓔꓯ ꓟꓳꓻ ꓠꓴ ꓕꓽ ꓓꓵꓽ ꓙꓽ ꓞꓷꓹ ꓐꓯ ꓫꓵꓽ ꓥ ꓪ꓿ ꓓꓵꓽ ꓠꓽ ꓓꓵꓽ ꓙꓽ ꓠ ꓔ ꓥꓳ꓿ ꓖꓳ ꓡꓱ ꓥ ꓟꓲ ꓪꓴꓸ ꓡꓰ ꓩꓴ ꓓꓴ ꓥ꓾ ꓪꓴꓸ ꓡꓰ ꓩꓴ ꓓꓴ ꓥ ꓕꓽ ꓐꓯ꓿ ꓮ ꓡꓲ ꓐꓯ ꓐꓯˍ ꓐꓯ ꓕꓯ ꓬ-ꓗꓴ ꓡꓰ ꓐꓯˍ ꓟ ꓠꓬ ꓢꓲ ꓒꓽ ꓠꓲꓹ ꓡꓶꓽ ꓥ ꓐꓷˍ ꓠꓬ ꓥꓪ ꓠꓴꓽ ꓠꓽ ꓢꓯꓸ ꓟꓲ ꓢꓯꓸ ꓔꓬ ꓢꓲ ꓪꓴꓸ ꓡꓰ ꓬꓰ ꓓꓴ ꓥꓳ ꓕꓱ ꓡꓱ ꓐꓯ꓿ ꓪꓴ-ꓢ ꓡꓰ ꓥꓪ ꓔꓯ ꓢꓯꓸ ꓔꓬ ꓢꓲ ꓶꓼ ꓤ ꓫꓱꓹ ꓤ ꓧꓳꓽ ꓖꓶ ꓡ ꓐꓷˍ ꓠꓬ ꓥꓪ ꓪꓴꓸ ꓡꓰ ꓬꓰ ꓓꓴ ꓥꓳ꓿ ꓳꓸ ꓟ ꓠꓬ ꓟꓲꓽ ꓕꓯꓽ ꓢꓲ ꓑꓳꓸ ꓟꓽ ꓔꓶ ꓙꓱꓼ ꓟ ꓠꓽ ꓠꓲ ꓔꓶ ꓠ ꓔ ꓥꓳ ꓡꓯ ꓥ꓿ ꓥ ꓠꓴꓽ ꓕꓲ ꓦꓲ ꓟ ꓦꓲ ꓟꓽ ꓙꓳ꓿ ꓳꓸ ꓡꓰ ꓥ ꓟꓲ ꓦꓲ ꓙꓳ ꓠꓽ ꓟ ꓐꓱ ꓟ ꓟꓶ ꓒꓴ ꓪꓴꓸ ꓡꓰ ꓪ ꓡ ꓐꓯ ꓦꓲ ꓕꓲ ꓟ ꓫꓬꓼ ꓠꓴ ꓟ ꓐꓯ ꓔꓶ ꓙꓱꓼ ꓟ ꓠꓲ ꓔꓶ ꓦ ꓠ ꓔ꓿ ꓳꓸ ꓡꓰ ꓖꓶ ꓳꓸ ꓡꓰ ꓢꓯꓼ ꓕꓵꓼ ꓠꓴ ꓐꓯ ꓟ ꓚꓲ ꓛꓬ ꓢꓯꓼ ꓪꓽ ꓗꓪ ꓐꓰ ꓐ ꓡ ꓛꓲ ꓠꓲ ꓚꓲ ꓛꓬ ꓓꓵꓽ ꓙ ꓚꓱꓹ ꓟ ꓔꓯ ꓓꓽ ꓪꓴꓸ ꓕꓽ ꓗꓷ ꓐꓯˍ ꓟ ꓬꓲ ꓟꓸ ꓟꓲꓽ ꓥ ꓡꓳ꓿ ꓢꓲ ꓒꓽ ꓠꓲꓹ ꓡꓶꓽ ꓥ ꓐꓷˍ ꓠꓬ ꓪꓴ-ꓢ ꓳ꓾ ꓥꓪ ꓠꓽ ꓪꓴꓸ ꓡꓰ ꓓꓵꓽ ꓙꓽˍ ꓥ꓿ ꓪꓴꓸ ꓡꓰ ꓥ ꓟꓲ ꓠꓴ ꓠꓲꓹ ꓡꓶꓽ ꓒꓬꓱꓼ ꓡ ꓝꓲ꓾ ꓠꓴ ꓠꓲꓹ ꓡꓶꓽ ꓠꓯꓸꓼ ꓗꓪ ꓥꓪ ꓢꓯꓸ ꓔꓬ ꓓꓴ ꓥ ꓐꓯ ꓕꓯ ꓫꓳ ꓡꓰ ꓚꓱꓹ ꓟꓽ ꓙꓳˍ ꓙꓳ꓿ ꓞꓳ ꓡꓰ ꓚꓱꓹ ꓟꓽ ꓙꓳˍ꓿ ꓠꓬꓲꓸ ꓟꓲ ꓮ ꓟꓬ ꓓꓻ ꓡꓰ ꓓꓻ ꓪꓴ-ꓢ ꓔꓯ ꓡꓳ ꓗꓷ ꓕꓽ ꓮꓽ ꓙꓵ ꓡꓱꓸꓼ ꓠꓬ ꓞꓳ ꓡꓰ ꓚꓱꓹ ꓐꓬ ꓡꓰ ꓚꓱꓹ ꓫꓳ ꓡꓰ ꓚꓱꓹ ꓥ꓿ ꓕꓲ ꓧꓪꓹ ꓕꓲ ꓧꓪꓹ ꓓꓵꓽ ꓙ ꓕꓯ ꓪꓽ ꓜꓱꓽ ꓪꓽ ꓐꓽ ꓗꓪ ꓔꓬ ꓟ ꓞꓳ ꓤ ꓐꓴ ꓪꓴꓸ ꓡꓰ ꓕꓲ ꓫꓵꓽ ꓫꓵꓽ ꓗꓪ ꓪꓴ-ꓢ ꓟꓽ ꓠꓲꓹ ꓒꓴ ꓫꓵꓽ ꓟꓬꓱꓽ ꓗꓪ ꓬꓰ ꓢꓲ ꓠꓲ ꓦꓲ ꓓꓽ ꓟ ꓟꓴꓽ ꓗꓪ ꓦꓬꓼ ꓡꓰ ꓫꓬꓹ ꓦ ꓥ ꓟꓲ ꓪꓴꓸ ꓗꓪ ꓔꓬ ꓔꓬ ꓟꓽ ꓪ꓾ ꓕꓲ ꓠꓬꓲ ꓦꓬꓼ ꓡꓰ ꓔꓬ ꓟꓽ ꓪ꓿ ꓪꓴꓸ ꓡꓰ ꓢꓲ ꓗꓪ ꓬꓲ ꓧꓶꓽ ꓪꓴꓸ ꓡꓰ ꓛꓽ ꓐꓬꓽ ꓡꓰ ꓔꓲ ꓓꓳꓹ ꓫꓬꓹ ꓫꓵꓹ ꓐꓯ ꓖꓴ ꓟꓽ ꓓ ꓡꓳꓸ ꓟꓳˍ꓿ ꓖꓳ ꓡꓱ ꓟꓽ ꓗꓷ ꓡꓰ ꓠꓹ ꓟ ꓠꓬ ꓣꓳꓽ ꓠꓬ ꓡꓰ ꓠꓬꓲ ꓠꓹ ꓔ ꓥꓪ ꓢꓯꓼ ꓗꓪ ꓐꓰ ꓥꓪ ꓚꓴꓽ ꓬꓰ ꓗꓪ ꓐꓰ ꓪꓴ-ꓢ ꓔꓯ ꓟꓽ ꓡꓯꓼ ꓙꓱ ꓙꓱ ꓬꓰˍ ꓥꓳ ꓐꓯ ꓠꓬ ꓮꓸ ꓫꓵ ꓬꓲꓼ ꓔ ꓥ ꓟꓲ ꓬꓲ ꓖꓳꓽ ꓒꓬꓱꓼ ꓡ꓿ ꓬꓲ ꓪ ꓡꓰ ꓥ ꓟꓲ ꓟꓴ ꓓꓳꓹ ꓬꓲ ꓫꓵꓽ ꓕꓲ ꓗꓹ ꓪꓴꓻ ꓪ ꓡ ꓥ ꓟꓲ ꓬꓳ-ꓠ ꓫꓵꓸ ꓟꓽ ꓪ ꓢꓳ ꓠꓲ ꓢꓲ ꓫꓵꓸ ꓬꓯꓼ ꓗꓽ ꓖꓰ ꓪꓴꓸ ꓡꓰ ꓒꓬꓱꓼ ꓡ ꓗꓴ꓿ ꓦꓲ ꓕꓲ ꓟ ꓫꓬꓹ ꓪ ꓥ ꓟꓲ ꓬꓳ-ꓠ ꓠꓬꓲꓸ ꓟꓽ ꓪ ꓢꓳ ꓢꓲ ꓠꓬꓹ ꓪ ꓗꓴ꓿ ꓕꓱ ꓡꓱ ꓒꓬꓱꓼ ꓡ ꓗꓴ꓿ ꓖꓳ ꓡꓱ ꓥ ꓠꓬꓲ ꓣꓳꓽ ꓡꓰ ꓬꓰ ꓠ ꓔ ꓐꓯ ꓠꓬ ꓪꓴ-ꓢ ꓬꓲ ꓠꓲꓹ ꓡꓶꓽ ꓔꓯ ꓓꓽ ꓪꓴꓸ ꓧꓪ ꓡꓯ꓾ ꓪꓴ-ꓢ ꓬꓲ ꓠꓯꓸꓼ ꓗꓪ ꓬꓲ ꓠꓲꓹ ꓒꓴˍ ꓟ ꓚꓱꓽ ꓗꓪ ꓢꓯꓼ ꓕꓵꓼ ꓡꓯ꓿ ꓮ ꓡꓲꓳ ꓐꓯ ꓠꓬ ꓬꓲ-ꓩꓴ-ꓢꓳ 4 ꓕꓱ 30 ꓝꓲꓸ ꓗꓪ ꓡꓳꓸ ꓠꓬꓹ ꓕꓯ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓐꓯ꓿ ꓢꓲꓽ ꓫꓬ ꓟ ꓐꓯˍ ꓟ ꓠꓬ ꓠꓴ ꓔꓯ ꓠꓲꓹ ꓟ ꓡꓱꓼ ꓖꓶ ꓢꓴ꓾ ꓠꓴ ꓔꓯ ꓠꓲꓹ ꓟ ꓧꓪꓸ ꓛꓲꓽ ꓝꓲ ꓢꓴ ꓮꓸ ꓟꓲꓽꓳ꓾ ꓮꓸ ꓐꓲꓽꓳ꓿ ꓠꓬꓲꓸ ꓟꓬ ꓛꓳꓽ ꓠꓬꓲ ꓛꓲ ꓟꓽ ꓥ꓿ ꓫꓬꓹ ꓠꓯ ꓢꓲ ꓒꓽ ꓦꓬꓼ ꓠꓬꓲ ꓗꓪ ꓪꓽ ꓘꓴ ꓠꓹ ꓟ ꓟꓲ ꓕꓽ ꓟꓲ ꓡꓲ ꓝꓲ ꓟꓽ ꓥ꓿ ꓪꓴꓸ ꓡꓰ ꓠꓲꓹ ꓟ ꓗꓪ ꓕꓱ ꓡꓱ ꓓꓵꓽ ꓙꓽ ꓛꓲ ꓡ ꓝꓲ ꓢꓴ꓿ ꓪꓴꓸ ꓡꓰ ꓟꓽ ꓓꓵꓽ ꓙꓽ ꓡ ꓕꓽ ꓢꓲ ꓒꓽ ꓦꓬꓼ ꓠꓬꓲ ꓟ ꓔꓯ ꓡꓲ ꓠꓲ ꓠꓽ ꓛꓳꓽ ꓠꓬꓲ ꓮ ꓡꓲ ꓐꓰ ꓓꓵꓽ ꓙꓽ ꓗꓹ ꓬꓰ ꓢꓲ ꓠꓲ ꓮ ꓕꓲ ꓐ ꓮꓸ ꓫꓵ ꓟ ꓮ ꓡꓲ ꓟꓽ ꓚ ꓟꓽ ꓠ ꓬꓲ ꓠꓬꓲ ꓟ ꓡꓰ ꓟꓲ ꓖꓴ ꓡ ꓥ꓿ ꓖꓳ ꓡꓱ ꓥ ꓟꓲ ꓢꓲꓽ ꓫꓬ ꓟ ꓡꓰ ꓕꓱ ꓡꓱ ꓓꓵꓽ ꓙꓽ ꓡ ꓔꓯ ꓠꓬꓲ ꓟꓲ ꓢ ꓦꓬꓼ ꓟꓶꓽ ꓘꓶꓽ ꓛꓳ꓾ ꓠꓬꓲ ꓟꓲ ꓠꓲ ꓕꓲ ꓠꓬ ꓠꓬꓲ ꓛꓳ꓾ ꓦ ꓐ ꓕꓲ ꓟ ꓛꓳ꓾ ꓠꓴ ꓠꓲꓹ ꓟ ꓡꓶꓸ ꓧꓪꓸ ꓛꓲ ꓣꓳ ꓕꓱ ꓡꓱ ꓬꓰ ꓠ ꓔ꓾ ꓣꓳ ꓜꓶꓻ ꓠꓬ ꓠꓯ ꓬꓲꓻ ꓬꓲꓻ ꓙꓰˍ ꓟ ꓡꓰ ꓐꓰ꓾ ꓮꓸ ꓙꓬ ꓬꓲꓻ ꓙꓰˍ ꓟ ꓡꓰ ꓐꓰ ꓬꓲꓻ ꓙꓰˍ ꓪ꓿ ꓕꓱ ꓟ ꓗ ꓑꓳꓸ ꓡꓽ ꓟꓽ ꓠ꓿ ꓠꓬꓲꓸ ꓟꓲ ꓟꓲꓽ ꓟꓲ ꓟ ꓕꓱ ꓑꓹ ꓓꓳ ꓡ ꓕꓽ ꓙꓳ꓾ ꓟꓲꓽ ꓟꓲ ꓓꓳ ꓘꓶꓽˍ ꓪꓽ ꓜꓱꓽ ꓘꓶꓽˍ ꓡꓽ ꓬꓲ ꓢꓲ ꓐꓯˍ ꓟꓲ ꓡꓽ ꓬꓲ ꓟꓽ ꓠ꓿ ꓪꓴꓸ ꓡꓰ ꓐꓯ ꓐ ꓡ ꓢꓴ ꓟ ꓠꓯ ꓮꓽ ꓠꓱ ꓟꓲ ꓕꓽ ꓬꓳ-ꓫꓴ ꓕꓲ ꓣꓳˍ ꓓꓰꓽ ꓐꓯ ꓙꓰ ꓥ꓿ ꓪꓴꓸ ꓟ ꓡꓰ ꓠꓲ ꓛꓳꓽ ꓙꓳ ꓢꓲ ꓔꓯ ꓓꓶꓽ ꓧꓪ ꓐꓯ ꓐꓯ ꓧꓪ ꓥ꓿ ꓕꓲ ꓞꓲꓼ ꓟꓲꓽ ꓟꓲ ꓠꓽ ꓡ ꓡꓯꓼ ꓟꓲ ꓮ ꓕꓲ ꓞꓲ ꓡ ꓟ ꓚꓰꓼ ꓟ ꓕꓲ ꓡꓯꓼ ꓔꓲ ꓕꓲ ꓡꓯꓼ ꓖꓰ ꓠꓬꓲꓸ ꓟꓲ ꓠꓴ ꓘꓳꓽ ꓥ ꓘꓳꓽ ꓠꓴ ꓜꓶꓻ ꓥ ꓜꓶꓻ ꓟꓲ ꓕꓲ ꓡꓯꓼ ꓟꓲ ꓡ ꓟ ꓠ ꓥꓳ ꓢꓯꓸ ꓖꓶ ꓮ ꓡꓲ ꓡ ꓟ ꓠ ꓕꓲ ꓠꓬꓲ ꓕꓲ ꓠꓬꓲ ꓙꓰ ꓠꓬꓲꓸ ꓟꓲ ꓣꓳ ꓞꓳ ꓟꓳ ꓞꓳ ꓔꓲ ꓮꓽ ꓘꓶꓸ ꓟꓳꓽ ꓡꓰ ꓢꓴ ꓔꓯ ꓮꓽ ꓘꓶꓸ ꓓꓵꓽ ꓙꓽ ꓪꓴꓽ ꓧꓶ ꓮ ꓣꓳ ꓣꓳ ꓖꓶ ꓡꓰ ꓔꓲ ꓗ ꓡ ꓥꓳ ꓐꓯ ꓠꓴ ꓟ ꓕꓱ ꓡꓱ ꓓꓵꓽ ꓙꓽ ꓓꓴ ꓟ ꓟꓬꓹ ꓫꓵꓽ ꓙꓳ꓿ ꓞꓳ ꓟꓳꓽ ꓠꓽ ꓟꓳꓻ ꓠꓲꓽ ꓟ ꓟ ꓡ ꓜꓲꓼ ꓡꓰ ꓔꓳ ꓛꓲ ꓒꓯꓹ ꓟ ꓖꓼ ꓐꓯ ꓞꓶ ꓡꓳ ꓕꓲ ꓪꓴꓻ ꓕꓲ ꓘꓴꓸ ꓔꓳꓹ ꓛꓲ ꓮꓸ ꓛꓲ ꓡꓰ ꓖꓼ ꓖꓼ ꓟ ꓓ ꓡꓯꓼ ꓒꓯꓹ ꓟ ꓬꓲ ꓛꓲ ꓟ ꓠ ꓮꓸ ꓓꓲꓽ ꓫꓸ ꓙꓵ ꓮ ꓡꓲ ꓫꓵ ꓦꓬꓼ ꓠꓬꓲ ꓔꓳꓹ ꓜꓳꓽ ꓡ꓿ ꓮ ꓡꓲ ꓟ ꓔꓯ ꓡꓰ ꓔꓳꓹ ꓜꓳꓽ ꓡ꓿ ꓧꓪꓽ ꓒꓴ ꓧꓪꓽ ꓠꓯ ꓥ ꓕ ꓑꓳꓸ ꓔꓯ ꓟꓳꓻ ꓟ ꓠꓽ ꓮ ꓡꓲ ꓟ ꓡꓰ ꓡꓲ ꓟꓽ ꓓ꓾ ꓫꓵꓻ ꓟ ꓠꓽ ꓮ ꓡꓲ ꓟ ꓡꓰ ꓡꓲ ꓟꓽ ꓓ꓿ ꓮ ꓔꓯ ꓫꓵꓻ ꓡ ꓕꓯ ꓠꓽ ꓠꓬ ꓒꓴ ꓠꓬ ꓒꓴ ꓫꓵꓻ ꓟꓽ ꓓ ꓟꓵ ꓫꓵꓻ ꓗ ꓖꓶ ꓡ ꓥꓳ ꓝꓮꓲ ꓠꓬ ꓐꓲ ꓓꓴ ꓟꓵ ꓮꓽ ꓔꓳ ꓓꓳ ꓕꓽ ꓫꓵꓻ ꓢꓲ ꓡꓯ ꓐꓯ ꓟꓵ ꓮꓽ ꓔꓳ ꓐꓯ꓿ ꓮ ꓡꓲ ꓣꓳ ꓫꓵꓽ ꓦꓬꓼ ꓠꓬꓲ ꓣꓳ ꓔꓯ ꓟꓲ ꓙꓳ꓾ ꓮ ꓡꓲ ꓕꓲ ꓣꓳ ꓔꓯ ꓟꓲ ꓙꓳ ꓕꓯ ꓣꓳ ꓟꓲ ꓠꓯ ꓗꓪ ꓢꓯꓸ ꓔꓯ ꓕꓯ ꓪꓴ-ꓢ ꓬꓲ ꓠꓲꓹ ꓠꓴ ꓠꓯꓸꓼ ꓗꓪ ꓓꓵꓽ ꓙꓽ ꓢꓲ ꓪꓴ-ꓢ ꓠꓲꓹ ꓒ ꓟ ꓗꓪ ꓞꓳ ꓙꓳˍ ꓕꓽ ꓳꓸ ꓟ ꓠꓽ ꓠꓻ ꓐ ꓕꓲ ꓥꓳ꓿ ꓥꓪ ꓖ ꓠꓬꓲ ꓟꓽ ꓐ ꓡ ꓥ ꓟꓲ ꓥꓪ ꓢꓷꓸ ꓡ ꓕ ꓒꓳꓹ ꓥꓪ ꓠꓲꓹ ꓟ ꓡꓶꓸ ꓢꓲ ꓓꓵꓽ ꓙꓽ ꓒꓳꓹ ꓬꓲꓼ ꓡ ꓢꓲ ꓪꓴ-ꓢ ꓚꓱꓹ ꓗꓪ ꓕꓱ ꓡꓱ ꓫꓵˍ ꓕꓽ ꓳꓸ ꓟ ꓠꓲꓹ ꓗꓪ ꓫꓵꓻ ꓓꓴ ꓥꓳ ꓡꓯ꓿ ꓣꓳ ꓢꓯꓼ ꓟꓬ ꓖꓴ ꓡꓰ ꓡ ꓟꓲ ꓪꓴꓸ ꓡꓰ ꓠꓲꓹ ꓟ ꓢ ꓢ ꓪꓴꓸ ꓡꓰ ꓖꓴ ꓗꓹ ꓬꓲ ꓓꓴ ꓟ ꓕꓲ ꓥꓳ꓿ ꓟꓽ ꓢꓲ ꓠꓲ ꓖꓳ ꓕꓲ ꓑꓯꓹ ꓪ ꓢꓲ ꓠꓲꓹ ꓟ ꓡꓶꓸ ꓡꓰ ꓐꓰ ꓡꓰ ꓞꓯꓼ ꓡꓯꓼ ꓤ ꓞꓯꓼ ꓡꓯꓼ ꓮ ꓡꓲ ꓟꓲ ꓡꓶꓸ ꓟꓽ ꓠ꓿ ꓪꓴꓸ ꓡꓰ ꓠꓬꓲ ꓦꓬꓼ ꓙꓳ ꓠꓬꓲ ꓙꓳ ꓕꓯ ꓣꓳ ꓥ ꓟꓲ ꓬꓲ ꓜꓶ ꓓꓵꓽ ꓙꓽ ꓢꓲ ꓟꓲꓽ ꓬꓲꓼ ꓡꓯ꓿ ꓪꓴ-ꓢ ꓙ ꓖꓴ ꓠꓯꓸꓼ ꓗꓪ ꓬꓲ ꓜꓶ ꓟꓽ ꓓꓵꓽ ꓙꓽ ꓙꓽ ꓮꓽ ꓘꓶꓸ ꓕꓽ ꓬꓰ ꓪ ꓡꓰ ꓢꓲ ꓬꓲ ꓜꓶ ꓓꓵꓽ ꓙꓽ ꓢꓲ ꓬꓰ ꓪ ꓢꓴ ꓠꓽ ꓮꓽ ꓠꓱ ꓜꓶ ꓦꓬꓼ ꓠꓬꓲ ꓠꓯꓸꓼ ꓗꓪ ꓮꓽ ꓘꓶꓸ ꓗꓹ ꓛꓲ ꓟ ꓟꓲ ꓔꓳꓹ ꓜꓳꓽ꓾ ꓶꓼ ꓛꓳ ꓟ ꓟꓲ ꓔꓳꓹ ꓜꓳꓽ꓿ ꓖꓳ ꓡꓱ ꓥ ꓟꓲ ꓬꓲ ꓜꓶ ꓟꓽ ꓓꓵꓽ ꓙꓽ ꓙꓽ ꓕꓽ ꓮꓽ ꓔꓳ ꓔꓳ ꓞꓳ ꓬꓲ ꓖꓳ ꓪ ꓞꓳ ꓡꓰ ꓐꓬ ꓡꓰ ꓚꓱꓹ ꓕꓲ ꓗ ꓡ ꓐꓷ꓿ ꓖꓳ ꓡꓱ ꓠꓬꓲ ꓟꓸ ꓟꓲ ꓕꓲ ꓗꓪ ꓥꓳ꓿ ꓟꓸ ꓟꓲ ꓐꓱ ꓶ ꓪꓽ ꓘꓴ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟꓳ꓿ ꓠꓴ ꓢꓲꓽ ꓫꓬ ꓕꓳ ꓶ ꓗꓪ ꓐꓳ ꓔ ꓟ ꓠꓬ ꓥꓪ ꓠꓴꓽ ꓐꓱ ꓶ ꓧꓪꓸ ꓛꓲ ꓓꓴ ꓥꓪ ꓠꓴꓽ ꓠꓲꓹ ꓟ ꓡꓶꓸ ꓓꓴ ꓥ ꓡꓳ꓿ ꓖꓳ ꓡꓱ ꓠꓬ ꓮꓽ ꓠꓱ ꓗꓪ ꓟ ꓙꓵꓻ ꓠꓲꓹ ꓙꓳ ꓢꓴ ꓐꓴ ꓥ ꓟꓲ ꓮꓽ ꓟꓬꓹ ꓫꓱꓽ ꓗꓳꓸ ꓙꓳ꓿ ꓬꓲ ꓪꓽ ꓚ ꓟꓲꓽ ꓐꓳ ꓔ ꓟ ꓠꓽ ꓥꓪ ꓠꓴꓽ ꓐꓱ ꓶ ꓙꓳ ꓗꓽ ꓓꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓢꓲꓽ ꓫꓬ ꓕꓳ ꓶ ꓗꓪ ꓙꓳˍ ꓟ ꓬꓲ ꓜꓶ ꓟꓽ ꓓꓵꓽ ꓙꓽ ꓙꓽ ꓕꓵꓼ ꓤ ꓕꓵꓼ ꓬꓰ ꓩꓴ ꓢꓴ ꓠꓽ ꓮꓽ ꓙꓵ ꓡꓱꓸꓼ ꓞꓳ ꓬꓲꓼ ꓓꓴ ꓔꓬ ꓐꓷ꓿ ꓖꓳ ꓠꓬꓲ ꓥꓪ ꓠꓴꓽ ꓠꓬ ꓡꓲ ꓥ ꓟꓲ ꓫꓬꓼ ꓓꓽ ꓘꓶ ꓟꓲ ꓢ ꓘꓶ ꓐꓴ ꓮ ꓐꓲ ꓠꓲꓽ ꓖꓳ ꓐꓴˍ ꓡꓰ ꓐꓰ ꓬꓲ ꓜꓶ ꓐꓰ ꓓꓵꓽ ꓙꓽ ꓢꓲ ꓠꓬꓲ ꓪꓴ-ꓢ ꓠꓲꓹ ꓒꓴˍ ꓡ ꓟꓽ ꓠꓲꓹ ꓒꓴˍ ꓡ ꓥꓪ ꓜꓶꓻ ꓗꓪ ꓮ ꓡꓲ ꓥ ꓡ ꓐꓯˍ ꓟ ꓙꓲ ꓙꓲ ꓚꓬꓹ ꓢꓲ ꓟꓲꓽ ꓬꓰ ꓐ ꓡ ꓠꓹ ꓟ ꓠꓴ ꓢꓲꓽ ꓫꓬ ꓟ ꓮ ꓡꓲ ꓕꓲ ꓪꓴꓽ ꓥꓪ ꓠꓴꓽ ꓠꓲꓹ ꓟ ꓠꓯꓸꓼ ꓗꓪ ꓔꓬ ꓢꓲ ꓠꓲ ꓥꓪ ꓠꓴꓽ ꓔꓯ ꓠꓲꓹ ꓟ ꓗꓪ ꓧꓪꓸ ꓛꓲ ꓡ ꓝꓲ ꓠꓲꓹ ꓡꓶꓸ ꓢꓲꓽ ꓡꓶꓸ ꓐ ꓡ ꓝꓲ꓿ ꓮꓸ ꓫꓵ ꓬꓰ ꓗꓪ ꓥ ꓟꓲ ꓬꓲ ꓜꓲ ꓚꓬꓹ ꓠꓬꓲ ꓢꓲ ꓠꓲ ꓐꓹ ꓐ ꓠꓴ ꓠꓲꓹ ꓟ ꓟꓽ ꓫꓸ ꓡꓰ ꓠ꓾ ꓢꓲ ꓒꓽ ꓠꓲꓹ ꓟ ꓟꓽ ꓫꓸ ꓡꓰ ꓠ꓾ ꓟꓲꓽ ꓬꓲꓻ ꓐ ꓡ ꓠꓹ ꓟ ꓮꓽ ꓙꓵ ꓢꓴ ꓔꓯ ꓢꓯꓼ ꓪꓽ ꓧꓳꓽ ꓖꓶ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿